ꓮꓽ ꓙꓵ ꓢꓴ ꓧꓪ ꓧꓪ꓿ ꓠꓲꓹ ꓟꓲ ꓣꓳ ꓟꓸ ꓟꓲ ꓢꓳ ꓠꓹ ꓟ ꓐꓱ꓾ ꓓꓵꓽ ꓙꓽ ꓠꓹ ꓟ ꓐꓱ꓾ ꓬꓲꓼ ꓠꓬꓲꓸ ꓖꓶ ꓡꓯꓽ ꓘꓳ ꓠꓹ ꓟ ꓐꓱ ꓠꓬ ꓮ ꓡꓲ ꓫꓵꓽ ꓙꓳˍ ꓥ ꓐꓯ ꓕꓯ ꓠꓲ ꓢꓲ ꓒꓽ ꓐꓰ ꓧꓳꓹ ꓡꓰ ꓠꓹ ꓟ ꓐꓱ ꓮ ꓡꓲ ꓫꓵꓽ ꓟꓸ ꓟꓲ ꓙꓳˍ꓿ ꓬꓲ ꓟꓸ ꓟꓲ ꓠꓬ 2 ꓘꓳ-ꓡꓲ-ꓕꓴ ꯊꓳ ꓶ 5 ꓕꓱ ꓗꓪ ꓐꓰ ꓣꓳꓽ ꓥꓳ ꓥ꓿ 2 ꓘꓳ-ꓡꓲ-ꓕꓴ ꓕꓳ ꓶ 5 ꓕꓱ ꓬꓲ ꓪꓴꓸ ꓕꓲ ꓝꓲꓸ ꓵ ꓠꓲꓹ ꓫꓵˍ ꓟ ꓠꓽ ꓠꓲ ꓠꓴ ꓪꓽ ꓥ ꓟꓲ ꓟꓳꓸ ꓖꓳ ꓡꓱ ꓖꓼ ꓓꓴ ꓬꓰ ꓡꓯ꓿ 5 ꓕꓱ 17 ꓝꓲꓸ ꓟ ꓧꓶꓸ ꓕꓯ ꓕꓱ ꓡꓰ ꓔ ꓧꓳꓽ ꓠꓲꓹ ꓟ ꓵ ꓓꓴ ꓬꓰ ꓡꓯ꓿ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓐꓶꓽˍ ꓠꓬ ꓬꓲ ꓠꓽ ꓡ ꓞꓳ ꓫꓵꓼ ꓒꓬꓱꓼ ꓡ ꓟ ꓥ ꓡꓳ꓿ ꓬꓲ ꓐꓰꓽ ꓠꓬ ꓗꓳꓸ ꓗꓷꓳ꓿ ꓠꓬꓲ ꓠꓽ ꓮꓽ ꓙꓵ ꓬꓲ ꓫꓵꓼ ꓒꓬꓱꓼ ꓡ ꓟ ꓥ ꓡꓳ꓿ ꓝꓮꓲ ꓕꓲ ꓧꓪꓹ ꓵ ꓓꓴ ꓬꓰ ꓡꓯ꓿ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓐꓷˍ ꓠꓬ ꓬꓲ ꓠꓽ ꓡ ꓞꓳ ꓫꓵꓼ ꓒꓬꓱꓼ ꓡ ꓟ ꓥ ꓡꓳ꓿ ꓬꓲ ꓐꓰꓽ ꓠꓬ ꓗꓳꓸ ꓗꓷꓳ꓿ ꓠꓬꓲ ꓠꓽ ꓮꓽ ꓙꓵ ꓬꓲ ꓫꓵꓼ ꓒꓬꓱꓼ ꓡ ꓟ ꓥ ꓡꓳ꓿ ꓕꓱ ꓟ ꓕꓲ ꓝꓲꓸ ꓤ ꓣꓳ ꓢꓲ ꓠꓬꓲ ꓟꓸ ꓟꓲ ꓟ ꓣꓳ ꓥꓳ ꓐꓯ ꓗꓷ ꓮꓽ ꓘꓶꓸ ꓙꓵꓽˍ꓿ ꓪꓴꓸ ꓡꓰ ꓗꓷ ꓝꓲ ꓓꓴ ꓒꓳ-ꓡꓳ ꓕꓱ ꓡꓱ ꓐꓯ ꓓꓴ ꓟ ꓮꓸ ꓫꓵ ꓑꓶꓸ ꓓꓴ ꓐꓯˍ ꓙꓳ ꓐꓯ꓿ ꓬꓲ ꓐꓰꓽ ꓕꓲ ꓘꓳ ꓐꓯ ꓗꓹ ꓠꓬ ꓬꓲ ꓫꓵꓼ ꓕꓲ ꓘꓳ ꓐꓯ ꓗꓹ ꓠꓬ ꓮꓸ ꓫꓵ ꓔꓯ ꓐꓯ ꓥ ꓢꓶ꓿ ꓕꓲ ꓐꓱ ꓐꓯ ꓠꓽ ꓠꓲ ꓧꓶꓸ ꓕꓯ ꓟ ꓙꓵꓽ ꓗ ꓦꓰꓼ ꓠꓬꓲ ꓟ ꓔꓯ ꓐꓯˍ꓾ ꓮ ꓟꓶ ꓠꓬ ꓬꓰ-ꓢꓴ ꓦꓰꓼ ꓠꓬꓲ ꓟ ꓔꓯ ꓐꓯˍ꓾ ꓕꓲ ꓫꓵꓽ ꓠꓬꓲ ꓫꓵꓽ ꓖꓶ ꓐꓯˍ꓿ ꓔꓯꓺ ꓓꓴ ꓟ ꓠꓬ ꓔꓯꓺ ꓓꓴ ꓮꓽ ꓘꓶꓸ ꓙꓳˍ ꓥꓳ꓿ ꓖꓳ ꓡꓯ ꓟꓲ ꓚ ꓟꓲꓽ ꓗꓪ ꓐꓰ ꓠꓬꓲ ꓠꓹ ꓗꓽ ꓔꓯ ꓬꓲ ꓝꓲꓸ ꓮꓽ ꓟꓬꓹ ꓝꓲꓸ ꓗꓪ ꓐꓰ ꓚꓳ ꓑꓳꓸ ꓵ ꓩꓴ ꓡ ꓕꓯ ꓮꓸ ꓫꓵ ꓕꓲ ꓟ ꓟꓳˍ ꓐꓯ ꓕꓽ ꓝꓲ ꓓꓴ ꓒꓳ-ꓡꓳ ꓮ ꓡꓲ ꓫꓵꓽ ꓕꓲ ꓪꓽ ꓥ ꓐꓯˍ ꓟ ꓧꓶꓸ ꓕꓯ ꓕꓲ ꓑꓸ ꓤ ꓓꓵꓽ ꓙꓽ ꓠꓬꓲ ꓓꓴ ꓬꓰ ꓡꓯ꓿ ꓬꓲ ꓪꓴꓸ ꓕꓯ ꓠꓬ ꓬꓲ ꓠꓬ ꓚ ꓟꓶ ꓡꓰ ꓐꓯˍ ꓟ ꓬꓲ ꓪꓽ ꓦꓬꓼ ꓠꓬꓲ ꓗꓪ ꓟꓸ ꓒ ꓕꓲ ꓣꓳ ꓥꓳ ꓥ꓿ ꓮꓸ ꓓꓲꓽ ꓓꓻ ꓫꓵꓽ ꓕꓲ ꓪꓽ ꓥꓳ꓿ ꓣꓳ ꓦꓬꓼ ꓠꓬꓲ ꓗꓪ ꓥꓳ ꓐꓯ ꓠꓬ ꓟꓸ ꓒ ꓓꓽ ꓟ ꓐꓯ ꓢꓲ ꓟ-ꓢ-ꓔꓷ ꓟꓽ ꓥ ꓶ ꓐꓯ ꓟꓽ ꓗꓴꓷ PhD ꓖꓶ ꓐꓯ ꓓꓽ ꓥꓪ ꓮꓽ ꓟ ꓧꓶ ꓦ ꓡꓱ ꓐꓳ ꓔꓬ ꓫꓵꓽ ꓒꓵꓽ ꓔꓬ ꓫꓵꓽ ꓟꓸ ꓒ ꓕꓲ ꓣꓳ ꓥꓳ꓿ ꓥꓪ ꓠꓬ ꓚ ꓟꓶ ꓡꓰ ꓡꓯꓼ ꓒꓯꓹ ꓗꓪ ꓢꓳ ꓠꓬꓲ ꓢꓴ ꓥꓳ ꓐꓯ ꓢꓲ ꓮ ꓡꓲ ꓥ ꓝꓲ ꓓꓴ ꓒꓳ-ꓡꓳ ꓬꓲ ꓚꓲ ꓛꓲ ꓥ ꓟꓲ ꓕꓱ ꓡꓱ ꓐꓯ ꓗꓷ ꓟ ꓥꓳ꓿ ꓖꓳ ꓕꓯ ꓬꓲ ꓖꓳ ꓡꓱ ꓢꓴ ꓗꓷ ꓢꓲ ꓠꓬꓲ ꓞꓳ ꓡꓯꓸ ꓤ ꓥ ꓕꓯ ꓠꓬ ꓮ ꓡꓲ ꓥ ꓞꓳ ꓡꓯꓸ ꓠꓽ ꓟꓳ ꓕꓲ ꓧꓪꓹ ꓧꓪ ꓠꓬ ꓠꓬꓽ ꓜꓲ ꓠ ꓖꓶ ꓟꓲꓽ ꓟ ꓬꓰ ꓡꓳ ꓫꓬꓼ ꓠꓯ ꓥ ꓢꓷꓸ ꓥ ꓐꓯ ꓢꓲ ꓠꓬꓲ ꓕꓲ ꓧꓪꓹ ꓧꓪ ꓠꓬ ꓡ ꓟꓶꓽ ꓗ ꓗ ꓖꓳ ꓡꓱ ꓫꓸ ꓕꓱ ꓫꓵꓽ ꓖꓶ ꓙꓳˍ ꓥꓳ ꓬꓲ꓿ ꓖꓳ ꓕꓯ ꓙꓵꓻ ꓚꓱꓹ ꓬꓲ ꓫꓵꓼ ꓕꓲ ꓟ ꓓꓳ ꓡꓳ ꓐꓯ ꓕꓯ ꓕꓱ ꓟ ꓠꓬ ꓥ ꓠꓴꓽ ꓟꓸ ꓒ ꓠꓲꓹ ꓟꓸ ꓦ ꓓꓴ ꓕꓲ ꓫꓵꓽ ꓟ ꓟꓽ ꓥ꓿ ꓕꓱ ꓟ ꓠꓽ ꓬꓲ ꓚꓬꓼ ꓥ ꓐꓯ ꓢꓲ ꓠꓬꓲ ꓡꓯꓼ ꓧꓪ ꓡ ꓞꓳ ꓔꓯ ꓠꓵꓻ ꓠꓲꓹ ꓟꓳꓸ ꓖꓶ ꓡꓰ ꓟꓽ ꓥ ꓠꓬꓲ ꓣꓳ ꓢꓲ ꓠꓬꓲ ꓕꓳ ꓦꓬꓼ ꓐꓱ ꓠ ꓐꓱ ꓢꓰꓼ ꓠ ꓢꓰꓼ ꓬꓲ ꓚꓲ ꓛꓬ ꓠꓬ ꓢꓰꓼ ꓮ ꓠꓬ ꓟꓽ ꓐꓯ ꓮ ꓖꓳ ꓡꓯ ꓟꓲ ꓮ ꓠꓱ ꓔꓯ ꓢꓲ ꓕꓲ ꓩ ꓔꓯ ꓢꓰꓼ ꓗꓷ ꓕꓯ ꓬꓲ ꓠꓬ ꓖꓪ ꓢꓰꓼ ꓢꓴ ꓕꓲ ꓜꓴꓻ ꓟ ꓬꓲ ꓐꓯ ꓞꓲꓼ ꓡꓳꓸ ꓙ ꓢꓴ ꓬꓰ ꓠꓬ ꓥ ꓐꓯ꓿ ꓖꓳ ꓟ ꓔꓯ ꓢꓪꓽ ꓐꓯ ꓙꓽ ꓖꓴ ꓡꓯꓸ ꓤ ꓥ ꓐꓷ ꓬꓲ ꓖꓶ꓿ ꓖꓳ ꓕꓯ ꓡꓰ ꓪꓴ-ꓢ ꓐꓱ ꓠꓲꓹ ꓟ ꓡꓱꓻ ꓐꓯ ꓫꓵ ꓕꓱ ꓡꓱ ꓐꓯ ꓛꓬ ꓠꓲꓹ ꓟ ꓡꓱꓻ ꓐꓯ ꓖꓶ ꓬꓲ ꓓꓵꓽ ꓙꓽ ꓛꓱꓹ ꓗꓪ ꓛꓲ ꓡꓱꓻ ꓠꓬꓲ ꓪꓴ ꓫꓬꓼ ꓠꓲꓹ ꓟꓽ ꓥ꓿ ꓖꓳ ꓕꓯ ꓡꓯꓼ ꓫꓵ ꓖꓳ ꓡꓱ ꓬꓰ ꓗꓷ ꓢꓲ ꓠꓬꓲ ꓠꓬꓪ ꓔ-ꓟ-ꓢꓷ ꓗꓪ ꓛꓲ ꓪꓴꓸ ꓟ ꓠꓽ ꓮ ꓟꓳ ꓜꓶꓽ ꓟ ꓦꓬꓼ ꓠꓬꓲ ꓗꓪ ꓠꓽ ꓮ ꓠꓬ ꓠꓬꓲ ꓕꓽ ꓢꓲ ꓛꓲ ꓥ ꓢꓲ ꓮ ꓔꓲ ꓶꓻ ꓟꓽ ꓙꓱ-ꓣꓴ-ꓢ-ꓡꓱ ꓗꓪ ꓚꓳ ꓗ ꓑꓳꓸ ꓖꓬ ꓕꓯ ꓖꓪ ꓑ ꓛꓲ ꓖꓼ ꓧꓪ ꓢꓲ ꓠꓬꓲ ꓕꓳ ꓶ ꓟ ꓖꓶ ꓮ ꓗꓪ ꓟꓳꓻ ꓠꓬ ꓦ ꓡꓱ ꓚꓱꓹ ꓕꓲ ꓟ ꓟ ꓔꓯ ꓖꓼ ꓢꓴ ꓟ ꓠꓽ ꓠꓲ ꓥ ꓠꓲ ꓣꓴ ꓠꓹ ꓟ ꓐꓱ ꓶ ꓙꓵꓽ ꓪ ꓖꓴ ꓡꓯ ꓐꓯ ꓢꓴ ꓬꓲ ꓠꓽ ꓠꓲ ꓮ ꓡ ꓣꓳ ꓟꓽ ꓢꓷꓸ ꓥ꓿ ꓖꓳ ꓡꓱ ꓖꓶ ꓐꓯ ꓞꓲꓽ ꓟ ꓖꓶ ꓬꓲ ꓪꓽ ꓔꓲ ꓒ ꓐꓯ ꓞꓲ ꓕꓲ ꓫꓵꓽ ꓫꓵꓽ ꓙꓳ ꓐꓴ ꓡꓰ ꓟꓯꓼ ꓟꓲꓽ ꓟꓯꓻ ꓢꓴ ꓐꓯ ꓞꓲ ꓠꓯ ꓖꓳ ꓫꓵꓽ ꓤ ꓖꓪꓽ ꓢꓲ ꓖꓰ ꓕꓽ ꓖꓳ ꓕꓲ ꓜꓴꓻ ꓟ ꓡ ꓕꓽ ꓮ ꓠꓯ ꓐꓯ ꓪꓴꓸ ꓕꓱ ꓙꓵꓽ ꓪ ꓟꓳꓸ ꓟꓳꓸ ꓖꓳ ꓡꓱ ꓖꓰ ꓕꓽ ꓟꓽ ꓥ ꓡꓰ ꓐꓯ ꓟꓽ ꓑꓶꓸ꓾ ꓟꓽ ꓪꓽ ꓡꓰ ꓟꓷꓽ ꓠꓷꓹ ꓒꓴ ꓟꓽ ꓑꓶꓸ꓾ ꓠꓴ ꓮꓸ ꓫꓵ ꓬꓰˍ ꓡꓰ ꓐꓯ ꓟꓽ ꓑꓶꓸ꓾ ꓳꓸ ꓠꓬꓲ ꓫꓸ ꓟꓳ ꓫꓸ ꓛꓬ ꓬꓲ ꓛꓬ ꓐꓯ ꓓꓴ ꓟ ꓐꓯ ꓟꓽ ꓑꓶꓸ꓾ ꓮ ꓐꓶ ꓞꓳ ꓟꓳꓽ ꓟ ꓕꓯ ꓕꓲ ꓮ ꓕꓲ ꓤ ꓫꓸ ꓠꓬꓲ ꓤ ꓖꓳ ꓟꓵ ꓐꓯ ꓟꓽ ꓑꓶꓸ ꓮ ꓡꓲ ꓟ ꓖꓶ꓿ ꓬꓲ ꓖꓶ ꓬꓲ ꓟꓯꓼ ꓤ ꓟ ꓧꓳꓽ ꓕꓯ ꓬꓰ ꓐꓯ ꓕꓯ ꓕꓱ ꓟ ꓠꓲ ꓬꓰ ꓐꓯ ꓫꓵꓽ ꓥ ꓠꓴ ꓬꓰˍ ꓥꓳ ꓐꓯ ꓢꓲ ꓝꓲ ꓓꓴ ꓒꓳ-ꓡꓳ ꓠꓬ ꓖꓳ ꓕꓯ ꓠꓬ ꓢꓳ-ꓡꓳ ꓐꓯ ꓫꓵꓽ ꓬꓲ ꓟꓲ ꓟ ꓠꓬ ꓖꓳ ꓕꓯ ꓬꓲ ꓖꓳ ꓡꓱ ꓬꓰ ꓗꓷ ꓟ ꓦꓬꓼ ꓠꓬꓲ ꓗꓪ ꓚꓳ ꓠꓬꓲ ꓠꓽ ꓕ ꓑꓳꓸ ꓕ ꓑꓳꓸ ꓡ ꓕꓯ ꓔ-ꓟ-ꓢꓷ ꓗꓪ ꓛꓲ ꓬꓰꓳ ꓐꓯ ꓕꓯ ꓪꓴ-ꓢ ꓠꓲ ꓖꓶ ꓤ ꓗꓴ ꓡꓯꓸ ꓒꓽꓳ ꓓ-ꓪꓰ ꓐꓯˍ ꓟ ꓪꓴꓸ ꓙꓴꓽ ꓗ ꓣꓳ ꓫꓵꓽ ꓒꓽ ꓡꓯꓹ ꓕꓯ ꓥꓳ ꓐꓯ ꓠꓬ ꓧꓶꓽ ꓥꓳ ꓠꓬ ꓥꓪ ꓟꓽ ꓢꓷꓸ ꓥ ꓗ ꓧꓶ ꓪꓴꓸ ꓡꓰ ꓬꓲ ꓟꓸ ꓟꓲꓽ ꓠꓬ ꓕꓱ ꓡꓱ ꓓꓳ ꓥꓳ꓿ ꓧꓪꓽ ꓒꓴ ꓥꓳ ꓐꓯ ꓠꓬ ꓲ-ꓠꓸ-ꓩ ꓥ ꓡꓳꓼ ꓡꓰꓳ ꓐꓯ ꓕꓲ ꓘꓶꓽ ꓟ ꓠꓲꓹ ꓟꓲ ꓠꓯꓼ ꓠꓲ ꓠꓴ ꓔꓯ ꓥꓪ ꓕꓲ ꓫꓬꓹ ꓔꓲ ꓟꓸ ꓪꓳꓼ ꓠ ꓔ꓿ ꓪ ꓕꓽ ꓮ ꓡꓲ ꓟꓸ ꓖꓶ ꓬꓲ ꓠꓽ ꓬꓲ ꓢꓷꓸ ꓠꓲꓹ ꓙꓳ ꓒ ꓔꓲ ꓥꓳ ꓫꓬꓼ ꓠꓲ ꓬꓲ ꓧꓳꓺ ꓟꓽ ꓠ ꓕꓲ ꓞꓲꓼ ꓗꓪ ꓪꓴ-ꓢ ꓠꓲ ꓬꓲ ꓔꓯ ꓚꓬꓹ ꓕꓲ ꓗꓷ ꓫꓵꓽ ꓮ ꓡꓲ ꓘꓴꓻ ꓥ ꓐꓯ ꓕꓽ ꓠꓬ ꓢꓶꓽ ꓟ ꓙꓳ ꓮ ꓟꓴꓽ ꓟ ꓗꓪ ꓜꓲꓼ ꓠꓬ ꓔ ꓟꓴꓽ ꓗꓪ ꓞꓲ ꓓꓴ ꓕꓲ ꓟ ꓥ ꓟꓽ ꓢꓲ ꓪꓴꓸ ꓡꓰ ꓮꓽ ꓘꓶꓸ ꓡꓯꓽ ꓣꓳ ꓫꓵꓽ ꓕꓲ ꓟ ꓟꓳꓸ ꓖꓶ ꓕꓽ ꓬꓲ ꓦꓲ ꓡꓰ ꓢꓲ ꓠꓬꓲ ꓙꓳ ꓕꓲ ꓕꓳ ꓓꓳ ꓣꓳ ꓐꓯ ꓥ꓿ ꓦꓯꓸ ꓑ ꓬꓲ ꓔꓯ ꓬꓲꓻ ꓙ ꓢꓴ ꓕꓶ ꓖꓶ ꓠꓬ ꓢꓶꓽ ꓟ ꓠꓶ ꓠꓶ ꓮꓽ ꓔ ꓟꓽ ꓔ ꓣꓳ ꓟꓽ ꓢꓷꓸ ꓟꓽ ꓐꓯˍ꓿ ꓪꓴꓸ ꓡꓰ ꓟꓲ ꓮꓽ ꓙꓵ ꓢꓴ ꓔꓲ ꓟꓳꓻ ꓠꓽ ꓟꓳꓻ ꓛꓱꓽˍ꓿ ꓪꓴꓸ ꓡꓰ ꓖꓶ ꓢꓳ-ꓡꓳ ꓔꓯ ꓠꓽ ꓠꓲ ꓬꓲ ꓠꓬ ꓢꓶꓽ ꓟ ꓕꓲ ꓓꓵꓼ ꓥ꓿ ꓡꓰ ꓢꓴ ꓥꓳ ꓐꓯ ꓢꓷꓸ ꓔ ꓥꓳ ꓡꓰ ꓬꓲ ꓓꓵꓼ ꓕꓲ ꓓꓵꓼ ꓟ ꓪꓴꓸ ꓡꓰ ꓗꓳꓹ ꓬꓲ ꓢꓲ ꓠꓲ ꓠꓬ ꓢꓶꓽ ꓟ ꓟꓽ ꓟꓳꓻ ꓗꓷ ꓐꓷ꓿ ꓔꓴ ꓗꓪ ꓧꓳ ꓜꓳ ꓢꓴ ꓮ ꓡꓲ ꓟ ꓡꓰ ꓟ ꓠꓬ ꓧꓳ ꓜꓳ ꓗꓴꓸ ꓢꓴ ꓧꓳ ꓟ ꓜꓳ ꓕꓽ ꓕꓱ ꓟ ꓟꓽ ꓛ ꓛ ꓜꓳ ꓕꓽ ꓠꓬ ꓢꓶꓽ ꓟ ꓮ ꓡꓲ ꓔ ꓫꓬꓹ ꓠꓯ ꓠꓽ ꓠꓬ ꓢꓶꓽ ꓒꓲ ꓠꓲ ꓮ ꓠꓯ ꓟꓽ ꓓꓳ ꓟ ꓥ ꓖꓶ ꓞꓲ ꓣꓳ ꓟ ꓦꓬꓼ ꓠꓬꓲ ꓗꓪ ꓧꓳ ꓜꓳ ꓢꓴ ꓥꓳ꓿ ꓖꓽ ꓟꓶ ꓓꓰ ꓠꓬꓲ ꓔ ꓡꓽ ꓘꓶꓽ ꓟ ꓕꓲ ꓕꓳ ꓙꓳ ꓠꓬꓲ ꓕꓱ ꓘꓱ ꓐꓴ ꓢꓲ ꓠꓲ ꓮ ꓐ ꓐꓴ ꓠꓽ ꓢꓲ ꓫꓬ ꓕꓳ ꓶ ꓟ ꓠꓬꓲ ꓪꓴ ꓫꓬ ꓠꓲ ꓥ ꓪꓴꓸ ꓕꓽ ꓠꓬꓲ ꓘꓳ ꓟꓽ ꓙꓳ ꓞꓲ ꓥꓪ ꓘꓳ ꓛꓲ ꓙꓳ ꓥꓳ꓿ ꓪꓴꓸ ꓕꓽ ꓮ ꓐ ꓐꓴ ꓔꓯ ꓘꓴ ꓕꓳ ꓟ ꓟꓽ ꓥ ꓡꓰ ꓕꓳ ꓟ ꓥ ꓥ ꓬꓲ ꓪꓴꓸ ꓫꓵꓽ ꓟꓲꓽ ꓥꓳ ꓫꓬ ꓠꓲ ꓐꓯ ꓢꓲ ꓡꓽ ꓘꓶꓽ ꓟ ꓔꓯ ꓬꓲ ꓡ ꓪꓴꓸ ꓟ ꓕꓱ ꓡꓰ ꓐꓲ ꓐꓯ ꓟꓽ ꓠ ꓘꓶꓽ ꓘꓹ ꓠꓲ ꓐꓯ ꓫꓵꓽ ꓟꓽ ꓥ ꓘꓶꓸ ꓐꓲ ꓠꓽ ꓔꓲ ꓥ ꓖꓶ ꓜꓳ ꓗꓴ ꓔ ꓥꓳ ꓕꓲ ꓪꓴꓸ ꓕꓲ ꓦꓬꓼ ꓠꓬꓲ ꓗꓪ ꓗꓸ ꓠꓯ ꓪꓴꓸ ꓡꓰ ꓜꓳ ꓢꓲ ꓠꓲ ꓙꓳ ꓦ ꓟꓲ ꓟ ꓬꓲ ꓟꓽ ꓞꓲ ꓛꓲ ꓡꓳ ꓫꓬ ꓟꓽ ꓓꓳ ꓬꓲ ꓟꓽ ꓢ ꓪꓴꓸ ꓡꓰ ꓟꓲꓽ ꓟ ꓬꓰ ꓠꓹ ꓔ꓿ ꓪꓴꓸ ꓡꓰ ꓖꓶ ꓥ ꓖꓶ ꓟꓽ ꓬꓰ ꓟꓴ ꓢꓲ ꓠꓲ ꓔꓴ ꓗꓪ ꓡꓯꓼ ꓒꓯꓹ ꓔꓱꓹ ꓓꓴ ꓟ ꓖꓶ ꓟꓽ ꓔꓱꓹ ꓜꓳꓽ ꓕꓽ ꓫꓬꓹ ꓠꓯ ꓕꓲ ꓠꓬꓲ ꓠꓽ ꓥ ꓠꓴꓽ ꓧꓪꓽ ꓒꓴ ꓔꓯ ꓟꓳꓸ ꓔꓴ ꓗꓪ ꓗꓪ ꓢꓯꓼ ꓡꓰ ꓟꓶ ꓢ ꓔꓶ ꓔ ꓓꓴ ꓕꓲ ꓫꓵꓽ ꓟ ꓒꓲꓳ ꓟ ꓮ ꓕꓽ ꓠꓬꓲ ꓢꓶꓽ ꓟ ꓗꓷ ꓒꓲ ꓒꓲꓳ ꓔ ꓟ ꓠꓲꓹ ꓞꓹ ꓐꓱ ꓫꓬ ꓠꓲ ꓕꓲ ꓫꓵꓽ ꓠꓬꓲ ꓫꓬ ꓥ ꓟꓽ ꓙꓽ ꓟꓶ ꓟꓶ ꓕꓳ ꓟ ꓠꓲꓹ ꓞꓹ ꓜꓳ ꓩꓴ ꓮꓽ ꓙꓽ ꓟꓶ ꓢꓲ ꓠꓲ ꓪꓴꓸ ꓡꓰ ꓬꓰ ꓗꓹ ꓠꓬꓲ ꓣꓳ ꓫꓬ ꓠꓯ ꓝꓲ ꓓꓴ ꓒꓳ-ꓡꓳ ꓔꓯ ꓥ ꓟꓲ ꓖꓳ ꓕꓲ ꓑ ꓟ ꓠꓬꓲ ꓢꓶꓽ ꓟ ꓟꓽ ꓟꓳꓻ ꓗꓷ ꓐꓷ꓿ ꓖꓳ ꓡꓱ ꓗꓷ ꓕꓯ ꓬꓲ ꓝꓲ ꓓꓴ ꓟꓽ ꓥ ꓢꓲ ꓖꓳ ꓕꓯ ꓢꓳ-ꓡꓳ ꓮ ꓓꓯ ꓠꓯ ꓢꓳ-ꓡꓳ ꓢꓳ-ꓡꓳ ꓐꓯ ꓫꓵ ꓖꓳ ꓕꓲ ꓝꓲ ꓗꓪ ꓠꓴ ꓮ ꓡꓲ ꓟ ꓔꓯ ꓔꓳꓹ ꓠꓬꓹ ꓔꓯ ꓟ ꓠꓴ ꓢꓷꓸ ꓔ ꓬꓯꓼ ꓐꓱ ꓫꓵ꓿ ꓮ ꓠꓯ ꓠꓬ ꓢꓲ ꓡꓲ ꓟꓽ ꓟꓳꓻ ꓐꓳ ꓓꓴ ꓟ ꓐꓳ ꓓꓴ ꓪ ꓔ ꓕꓯ ꓠꓲ ꓬꓲ ꓚꓲ ꓛꓬ ꓔꓳꓹ ꓜꓳꓽ ꓓꓴ ꓟ ꓗꓪ ꓚꓳ ꓠꓲ ꓧꓪ ꓛꓲ ꓡ ꓪ ꓫꓵ꓿ ꓕꓲ ꓧꓪ ꓧꓪ ꓠꓯ ꓠꓲ ꓪꓴ-ꓢ ꓠꓲ ꓖꓶ ꓟꓳ ꓮ ꓡꓲ ꓐꓯ ꓖꓶ ꓠ ꓠꓹ ꓟꓽ ꓗꓴ ꓠꓸ ꓑꓳ ꓟ ꓟꓽ ꓓꓵꓽ ꓪ ꓡꓰ ꓔ ꓗꓪ ꓕꓲ ꓛꓬ ꓓꓵꓽ ꓢꓲ ꓕꓲ ꓛꓬ ꓓꓳ ꓡ ꓪ ꓡꓰ ꓮ ꓠꓬꓲ ꓕꓳ ꓐꓯ ꓖꓶ ꓮ ꓡꓯ ꓤ ꓠꓱ ꓙꓳ ꓢꓴ ꓕꓲ ꓟ ꓢꓷꓸ ꓔ ꓥꓳ ꓡꓯ ꓟꓳ꓿ ꓮ ꓐꓶ ꓕꓲ ꓟ ꓮ ꓕꓽ ꓢꓲ ꓢꓷꓸ ꓡ ꓟꓲ ꓐꓯ ꓓꓴ ꓟ ꓬꓲ ꓠꓽ ꓠꓲ ꓥ ꓢꓷꓸ ꓦ ꓥ ꓕꓲ ꓠꓬ ꓘꓳ ꓛꓳ ꓦꓴ ꓫꓵꓽ ꓥ꓿ ꓬꓲ ꓪꓽ ꓦꓬꓼ ꓠꓬꓲ ꓗꓪ ꓬꓲ ꓡꓰ ꓢꓳ ꓧꓪ ꓬꓲ ꓢꓲ ꓠꓲ ꓟꓲꓽ ꓐꓬꓱꓼ ꓘꓶꓽ ꓟꓶ ꓗꓪ ꓛꓲ ꓠꓲ ꓮ ꓡꓲ ꓖꓶ ꓡꓲ ꓘꓳꓼ ꓥꓪ ꓘꓳꓼ ꓛꓲ ꓔꓲ ꓗ ꓬꓰ꓿ ꓮ ꓔꓲ ꓢꓷꓸ ꓔ ꓧꓪ ꓠꓲ ꓬꓲ ꓔꓯ ꓦ ꓡꓱ ꓐꓳ ꓢꓴ ꓠꓲ ꓙꓱ-ꓣꓴ-ꓢ-ꓡꓱ ꓗꓪ ꓛꓳ ꓔꓲ ꓟꓹ ꓟ ꓠꓬ ꓬꓰ ꓡ ꓥꓳ ꓖꓬ ꓟꓲ ꓖꓬ ꓐꓯ ꓦ ꓡꓱ ꓐꓳ ꓓꓻ ꓐꓱ ꓫꓵ꓿ ꓙꓱ-ꓣꓴ-ꓢ-ꓡꓱ ꓗꓪ ꓟ ꓞꓳ ꓪꓴꓽ ꓐꓴ ꓖꓶ ꓬꓲ ꓔꓯ ꓦ ꓡꓱ ꓐꓳ ꓫꓵ꓿ ꓳ ꓡꓱ ꓠꓲ ꓙꓵꓽ ꓗ ꓚꓱꓹ ꓗꓪ ꓠꓽ ꓬꓲ ꓢꓷꓸ ꓔ ꓖꓳ ꓕꓯ ꓥ ꓢꓷꓸ ꓔ ꓐꓯ ꓢꓲ ꓮꓲ ꓐꓯ ꓓꓴ ꓟꓽ ꓡ ꓪꓳ ꓫꓵ ꓠꓯ ꓠꓬꓲ ꓗꓪ ꓛꓲ ꓕꓯ ꓠꓲ ꓪꓴ-ꓢ ꓠꓬ ꓡꓰ ꓐꓯ ꓐꓱ ꓫꓵ ꓥꓳ ꓡꓰ꓿ ꓮ ꓕꓯ ꓬꓲ ꓠ ꓠꓹ ꓡ ꓠꓹ ꓟ ꓐꓱ ꓠꓲ ꓪꓴ-ꓢ ꓖꓶ ꓢꓷꓸ ꓔ ꓐꓷ꓿ ꓠꓬ ꓢꓶꓽ ꓟ ꓕꓲ ꓟꓽ ꓟꓳꓻ ꓕꓯ ꓠꓽ ꓠꓲ ꓠꓯ ꓞꓲ ꓗꓷ ꓖꓳ ꓕꓯ ꓠꓽ ꓠꓲ ꓳ ꓟ ꓠꓽ ꓠꓲ ꓕꓲ ꓕꓳ ꓠꓲ ꓥ ꓔꓯ ꓕꓲ ꓣꓳ ꓠꓲ ꓣꓳ ꓕꓲ ꓡ ꓐꓷ ꓐꓯ ꓠꓴ ꓟ ꓬꓲ ꓧꓪ ꓛꓲ ꓣꓳ ꓐꓯ ꓢꓴ ꓪꓴ-ꓢ ꓠꓲ ꓳ ꓡꓱ ꓬꓰ ꓖꓶ ꓐꓷ꓿ ꓖꓳ ꓡꓱ ꓥ ꓟꓲ ꓖꓳ ꓡꓱ ꓗꓷ ꓡꓰ ꓐꓯ ꓟꓽ ꓗꓪ ꓢꓳ-ꓡꓳ ꓔꓯ ꓐꓬ ꓡꓰ ꓝꓲ ꓐꓯ ꓢꓴ ꓬꓲ ꓫꓵꓽ ꓟꓽ ꓥ꓿ ꓮ ꓐꓶ ꓕꓲ ꓠꓬ ꓕꓲ ꓠꓲꓹ ꓟ ꓡꓱ ꓗꓴꓸ ꓫꓵꓽ ꓕꓲ ꓠꓬ ꓕꓲ ꓮ ꓡꓲ ꓥ ꓪꓲ-ꓕ-ꓟꓲ ꓡꓰ ꓟꓽ ꓜꓽ ꓦ ꓟ ꓗꓪ ꓕꓲ ꓠꓬ ꓕꓲ ꓢꓯꓼ ꓙꓳ ꓫꓵꓽ ꓞꓳ ꓤ ꓠꓽ ꓐꓯ ꓢꓴ ꓪꓴ-ꓢ ꓠꓲ ꓖꓶ ꓟꓳ ꓮ ꓡꓲ ꓙꓽ ꓟꓶ ꓢꓲ ꓖꓳ ꓡꓱ ꓬꓰ ꓖꓪ ꓣꓳ ꓟꓽ ꓢꓷꓸ ꓠꓯ꓿ ꓖꓳ ꓡꓱ ꓖꓶ ꓪꓴ-ꓢ ꓠꓲ ꓠꓴ ꓕꓲ ꓠꓬ ꓢꓯꓼ ꓙꓳ ꓓꓴ ꓟ ꓥ ꓗꓴꓷꓼ ꓟꓴꓽ ꓗꓪ ꓗꓴꓷꓼ ꓐꓱ ꓶ ꓗꓪ ꓢꓯꓼ ꓕꓵꓼ ꓠꓹ ꓟ ꓐꓱ ꓶ ꓠꓴ ꓔꓯ ꓥ ꓠꓲ ꓠꓲꓹ ꓟꓲ ꓠꓽ ꓢ ꓦ ꓥꓳ ꓐꓱ ꓫꓵꓽ꓿ ꓮ ꓕꓽ ꓛꓲ ꓠꓲ ꓛꓲ ꓢ ꓕꓲ ꓫꓵꓽ ꓟ ꓟꓽ ꓥ꓿ ꓠꓲꓹ ꓟ ꓕꓲ ꓔꓱꓹ ꓗꓪ ꓢ ꓪꓳ ꓫꓵꓽ꓿ ꓖꓳ ꓕꓯ ꓖꓳ ꓟ ꓠꓽ ꓠꓲ ꓠꓬ ꓢꓶꓽ ꓟ ꓗꓪ ꓛꓳ ꓟꓽ ꓟꓳꓻ ꓬꓲ ꓕꓯ ꓠꓱꓸ ꓐꓯꓼ ꓟ ꓮꓽ ꓙꓵ ꓕꓱ ꓡꓱ ꓢꓲ ꓡꓲ ꓣꓳ꓿ ꓓ-ꓪꓵ ꓟꓴꓽ ꓗꓪ ꓕꓳ ꓶ 46 ꓕꓱ 10 ꓝꓲ ꓗꓪ ꓡꓰ ꓐꓯ꓾ ꓠꓴ ꓪꓽ ꓠꓬ ꓢꓲ ꓡꓲ ꓐꓰ ꓔꓬ ꓖꓳ ꓡꓱ ꓢꓲ ꓥꓪ ꓠꓬ ꓪꓴ-ꓢ ꓥꓳ ꓐꓯ ꓓꓴ ꓟ ꓠꓴ ꓪꓽ ꓢꓷꓸ ꓡꓰ ꓐꓱ ꓫꓵꓽ꓿ ꓠꓴ ꓪꓽ ꓓꓵꓽ ꓙ ꓠꓬꓲ ꓠꓴ ꓪꓽ ꓧꓪꓸ ꓛꓲ ꓐꓱ ꓫꓵ꓿ ꓖꓳ ꓕꓲ ꓑꓹ ꓟ ꓟꓽ ꓟꓳꓻ ꓡꓰ ꓕꓽ ꓢꓳ-ꓡꓳ ꓠꓬ ꓮ ꓡꓲ ꓥ ꓟꓽ ꓥ ꓖꓶ ꓪꓴ-ꓢ ꓔꓯ ꓓꓵꓽ ꓙ ꓛꓲˍ ꓥꓪ꓿ ꓮ ꓠꓯ ꓥ ꓔꓯ ꯊꓰ ꓡꓰ ꓗ ꓡꓰ ꓓꓴ ꓟ ꓥ ꓕꓲ ꓜꓶꓻ ꓟ ꓕꓱ ꓡꓰ ꓗ ꓡ ꓐꓯ ꓮ ꓡꓲ ꓬꓰ ꓢꓲꓽ ꓐꓯ ꓢꓲ ꓠꓲ ꓬꓲ ꓠꓽ ꓠꓬꓲ ꓠꓲꓹ ꓟ ꓫꓸ ꓫꓵ ꓡꓰ ꓢꓷꓸ꓿ ꓥ ꓔꓯ ꓕꓲ ꓣꓳ ꓠꓲ ꓖꓳ ꓧꓳꓽ ꓢꓴ ꓐꓯ ꓟꓽ ꓠꓬꓹ ꓪ ꓐꓯ ꓠꓲ ꓥ ꓫꓸ ꓔꓳ ꓠꓲ ꓥ ꓟꓸ ꓒ ꓬꓰ ꓐꓯ ꓠꓲ ꓬꓰ ꓠꓬꓹ ꓟ ꓗꓪ ꓮ ꓠꓬꓲ ꓫꓵꓽ ꓐꓯ ꓓꓴ ꓙꓳ ꓡꓰ ꓟꓽ ꓢꓷꓸ ꓬꓲ ꓠꓽ ꓬꓲꓼ ꓟꓶ ꓡꓰ ꓬꓲꓼ ꓟꓶ ꓟꓽ ꓕꓳ ꓡ꓾ ꓜꓻ ꓡꓰ ꓜꓽ ꓟꓽ ꓠ꓾ ꓢ ꓠꓬꓲ ꓜꓻ ꓟꓽ ꓜꓽ꓿ ꓖꓳ ꓕꓯ ꓪꓴ-ꓢ ꓠꓲ ꓖꓶ ꓕꓲ ꓕꓳ ꓬꓲ ꓠꓲꓹ ꓟ ꓟ ꓗꓪ ꓗꓹ ꓕꓲ ꓬꓲ ꓪꓽ ꓬꓲ ꓦ ꓕꓲ ꓒꓳꓹ ꓗꓪ ꓛꓲ ꓧꓪꓸ ꓛꓲ ꓬꓲ ꓐꓷ ꓐꓯ ꓓꓴ ꓟ ꓪꓴ-ꓢ ꓢꓷꓸ ꓬꓲ ꓕꓯ ꓖꓳ ꓗꓪ ꓪꓴ-ꓢ ꓔꓯ ꓣꓱꓽ ꓙ ꓢꓴ ꓔꓲ ꓒ ꓕꓲ ꓣꓳ ꓔꓯ ꓢꓳ-ꓡꓳ ꓐꓯ ꓢꓴ ꓟ ꓚ ꓠꓴ ꓖꓲ ꓪꓴꓸ ꓕꓲ ꓦꓲ ꓗꓪ ꓪꓴꓸ ꓡꓰ ꓠꓬꓹ ꓥ꓿ ꓪꓴꓸ ꓢꓲ ꓬꓲ ꓐꓬꓱꓼ ꓪꓽ ꓘꓴ ꓪꓴꓸ ꓟ ꓖꓶ ꓥꓳ ꓟꓽ ꓐꓯ ꓟꓽ ꓣꓳ ꓕꓽ ꓮ ꓠꓯ ꓪꓴ-ꓢ ꓕꓱ ꓟ ꓥ ꓔꓯ ꓟꓳꓻ ꓬꓰ ꓐꓯ ꓥ ꓔꓯ ꓕꓲ ꓕꓳ ꓡꓯꓼ ꓐꓯ ꓟ ꓞꓳ ꓢꓲ ꓠꓲ ꓧꓪꓽ ꓖꓲ ꓡ ꓥꓳ ꓟꓯ꓿ ꓕꓳ ꓠꓬ ꓟꓽ ꓥ ꓐꓯ ꓢꓰꓼ ꓡꓰ ꓢꓰꓼ ꓡ ꓡꓰ ꓟꓽ ꓢꓷꓸ ꓟ ꓥ ꓠꓽ ꓞꓳ ꓟꓳ ꓕꓲ ꓫꓵꓽ ꓪꓴ-ꓢ ꓟꓲꓽ ꓬꓰ ꓢꓴ ꓥꓳ ꓫꓬ ꓠꓲ ꓙꓵꓻ ꓚꓱꓹ ꓬꓲ ꓫꓵꓼ ꓕꓲ ꓟ ꓗꓪ ꓥꓪ ꓕꓱ ꓡꓱ ꓛꓳ ꓢꓴ ꓟ ꓬꓲ ꓢꓷꓸ ꓔ ꓐꓯ ꓥ ꓔꓯ ꓮ ꓡꓲ ꓬꓰ ꓡ ꓡꓰ ꓟꓽ ꓢꓷꓸ꓿ ꓪꓴ-ꓢ ꓠꓲ ꓖꓶ ꓠꓴ ꓟꓷꓽ ꓠꓷꓹ ꓟ ꓡꓰ ꓟ ꓠꓲ ꓚꓰꓼ ꓦ ꓚꓰꓼ ꓫ ꓥ ꓐꓯ ꓪ ꓡꓰ꓿ No, be quiet. ꓟꓽ ꓪꓴꓸ ꓠꓬꓲ ꓠꓴ ꓟꓲ ꓙꓬ ꓐꓱ ꓫꓵ꓿ ꓖꓳ ꓕꓯ ꓖꓴ ꓢꓲ ꓟ ꓖꓶ ꓪꓴ-ꓢ ꓔꓯ ꓙꓳ ꓒꓵꓽ ꓢꓴ ꓥ ꓟ ꓑꓶꓸ ꓓꓴ ꓠꓲ ꓬꓲ ꓙꓲꓳ ꓙꓰ ꓢꓲ ꓠꓲ ꓢꓳ-ꓡꓳ ꓚ ꓛꓲ ꓕꓯ ꓮ ꓡꓲ ꓠꓽ ꓟꓽ ꓐꓯ ꓮ ꓬꓲꓼ ꓢꓳ-ꓡꓳ ꓕꓲ ꓧꓪꓹ ꓐꓯ ꓗꓹ ꓠꓬꓲ ꓢ ꓟꓽ ꓠꓬꓲ ꓤ ꓢꓳ-ꓡꓳ brother ꓐꓯ ꓔ ꓡꓰ ꓕꓲ ꓛꓱꓽ ꓖꓶ ꓐꓯ ꓠꓹ ꓥꓳ꓿ Brother Paul, Saul. ꓮ ꓐꓶ ꓦ ꓡꓱ ꓢꓴ ꓔꓯ ꓢꓰꓼ ꓢꓴ ꓐꓴ ꓔꓯ ꓟꓳꓻ ꓡꓰ ꓟꓽ ꓟꓳꓻ ꓠꓬꓲ ꓢꓴ ꓟ ꓔꓯ ꓬꓲ ꓪꓴꓸ ꓗꓪ ꓓ-ꓟ-ꓢꓷ ꓗꓪ ꓛꓲ ꓓꓴ ꓟ ꓬꓲ ꓔꓶ ꓙꓱꓼ ꓐ ꓢꓷꓸ ꓔ ꓗꓷ ꓢꓷꓸ ꓔ ꓮ ꓬꓲꓼ ꓠꓬꓲ ꓤ ꓕꓲ ꓣꓳ ꓐꓯ ꓢꓲ ꓠꓲ ꓡꓯꓼ ꓒꓯꓹ ꓟ ꓡꓰ ꓕꓱ ꓡꓱ ꓬꓲ ꓓꓵ ꓗꓪ ꓚꓰꓹ ꓖꓳ ꓥ ꓐꓯˍ꓿ ꓠꓴ ꓠꓲꓹ ꓟ ꓘꓴꓽ ꓗꓪ ꓫꓸ ꓠꓬꓹ ꓓꓴ ꓟ꓾ ꓠꓴ ꓠꓲꓹ ꓟ ꓘꓴꓽ ꓗꓪ ꓪꓴꓽ ꓧꓶ ꓠꓬꓹ ꓓꓴ ꓟ ꓪꓴ-ꓢ ꓗꓷ ꓟꓳꓻ ꓠꓬꓹ ꓥ꓿ ꓖꓳ ꓡꓱ ꓠꓬꓲ ꓠꓴ ꓔꓯ ꓪꓴ-ꓢ ꓠꓲ ꓮ ꓟꓶ ꓠꓬ ꓓꓻ ꓡꓰ ꓠꓹ ꓟ ꓐꓱ ꓥꓪ ꓔꓯ ꓪꓽ ꓘꓴ ꓖꓶ ꓐꓯ ꓢꓲ ꓥ ꓕꓱ ꓡꓰ ꓡꓺꓳ ꓫꓵꓽ ꓥ ꓐꓯ꓿ ꓪꓴꓸ ꓔ ꓢꓳ-ꓡꓳ ꓖꓶ ꓪꓴꓸ ꓕꓲ ꓑ ꓟ ꓮ ꓕꓲ ꓓꓵꓽ ꓙ ꓠꓬꓲ ꓠꓯꓸ ꓥ꓿ ꓥ ꓠꓽ ꓕꓱ ꓡꓰ ꓬꓲ ꓪꓽ ꓔꓯ ꓧꓪ ꓐꓯ ꓢꓲ ꓡ ꓓꓴ ꓟ ꓑꓶꓸ ꓑꓶꓸ ꓥ ꓠꓬꓲ ꓟꓳꓼ ꓗꓪ ꓕꓲ ꓕꓲ ꓡ ꓓꓴ ꓟ ꓠꓲ ꓕꓳ ꓟ ꓠꓽ ꓠꓲ ꓒꓲ ꓑꓳ ꓗ ꓔꓲ ꓕꓳ ꓟ ꓠꓽ ꓠꓲ ꓮ ꓕꓽ ꓟꓶ ꓕꓽ ꓛꓱꓼ ꓠꓬꓲ ꓫꓵꓽ ꓟ ꓥ꓿ ꓪꓴ-ꓢ ꓠꓲ ꓕꓲ ꓝꓲ ꓩꓴ ꓡꓳ ꓫꓵꓽ ꓥ ꓐꓷ ꓐꓯ ꓓꓴ ꓟ ꓬꓲ ꓖꓶ ꓧꓪꓸ ꓛꓲ ꓛꓲ ꓥ꓿ ꓥꓳ ꓕꓽ ꓮ ꓡꓲ ꓟ ꓠꓲ ꓡꓰ ꓬꓲ ꓔꓯ ꓮ ꓬꓲꓼ ꓠꓬꓲ ꓤ ꓐꓯ ꓢꓲ ꓠꓲ ꓡꓯ ꓐꓲ ꓤ ꓪꓴ ꓠꓲ ꓠꓽ ꓟ ꓬꓰ ꓡ ꓠꓬꓲ ꓪꓴꓸ ꓓꓵ ꓤ ꓫꓱꓹ ꓖꓶ ꓠꓲ ꓬꓲ ꓔꓯ ꓠꓽ ꓟ ꓬꓰ ꓠꓬꓲ ꓐ꓿ ꓬꓲ ꓠꓽ ꓥ ꓠꓽ ꓪꓴ-ꓢ ꓐꓱ ꓢꓲꓽ ꓫꓬ ꓦꓲ ꓐꓱ ꓔꓲ ꓒ ꓐꓴ ꓐꓱ ꓙꓵꓻ ꓚꓱꓹ ꓐꓱ ꓐꓯ ꓢꓴ ꓡꓰ ꓬꓰ ꓠꓬꓲ ꓪꓴ-ꓢ ꓬꓲ ꓠꓽ ꓬꓲ ꓔꓯ ꓮ ꓡꓲ ꓟ ꓠꓲ ꓖꓶ ꓡꓯꓼ ꓒꓯꓹ ꓚꓰꓽ ꓢꓲ ꓠꓲ ꓪꓽ ꓕꓲ ꓟ ꓡꓰ ꓟꓽ ꓘꓴ ꓡ ꓠꓬꓲ ꓪꓴꓸ ꓕꓲ ꓑ ꓟ ꓠꓬ ꓘꓴ ꓖꓶ ꓪꓴ-ꓢ ꓘꓴ ꓖꓶ ꓢꓲ ꓠꓬꓲ ꓪꓽ ꓟ ꓘꓴ ꓓꓳ ꓣꓳ ꓐꓯ ꓕꓯ ꓬꓲ ꓠꓬ ꓢꓶꓽ ꓟ ꓗꓪ ꓬꓲ ꓓꓵꓼ ꓞꓰꓻ ꓡꓳ ꓙꓳ꓿ ꓬꓲ ꓔꓯ ꓕꓲ ꓫꓵꓽ ꓕꓲ ꓗꓪ ꓬꓲ ꓓꓵꓼ ꓑꓲꓸ ꓪꓽ ꓡꓰ ꓗꓷ ꓐꓯ ꓢꓲ ꓖꓳ ꓟ ꓞꓰꓻ ꓡꓳ ꓐꓯ ꓥ꓿ ꓪꓽ ꓘꓴ ꓕꓲ ꓑ ꓟ ꓖꓳ ꓡꓱ ꓞꓰꓻ ꓡ ꓕꓽ ꓖꓳ ꓟ ꓖꓶ ꓣꓳ ꓠꓲ ꓐꓯ ꓥꓳ ꓐꓯ ꓠꓯ ꓠꓲ ꓓꓵꓽ ꓙ ꓟꓶ ꓟ ꓟꓲꓽ ꓕꓲ ꓟ ꓔꓯ ꓟꓳꓸ ꓖꓳ ꓡꓱ ꓒꓬꓱꓼ ꓡ ꓐꓷ ꓪꓴ-ꓢ ꓡꓰ꓿ ꓖꓳ ꓕꓯ ꓒ ꓖꓳ ꓟ ꓞꓰꓻ ꓡ ꓕꓯ ꓠꓬ ꓢꓶꓽ ꓟ ꓕꓲ ꓧꓪꓹ ꓟꓳꓻ ꓡꓳ꓿ ꓖꓳ ꓕꓯ ꓮ ꓡꓲ ꓟꓽ ꓐꓯ ꓠꓴ ꓕꓲ ꓑ ꓠꓴ ꓬꓰ-ꓢꓴ ꓟꓲ ꓗꓪ ꓛꓲ ꓗꓳ ꓓꓵ ꓔꓲ ꓠ ꓔ ꓥ꓿ ꓖꓲ ꓡꓯꓼ ꓐꓯ ꓟꓽ ꓬꓲ ꓥꓳ ꓥ ꓥ ꓘꓳ ꓣꓴ ꓥꓳ ꓐꓯ ꓢꓲ ꓠꓬꓲ ꓠꓲꓹ ꓟ ꓡꓶꓸ ꓓꓴ ꓟ ꓬꓲ ꓚꓰꓼ ꓗꓪ ꓚꓳ ꓡꓶꓸ ꓔ ꓕꓽ ꓪꓴ-ꓢ ꓖꓶ ꓟꓳꓻ ꓐꓯ ꓫꓵ꓿ ꓬꓲ ꓣꓯꓼ ꓓꓰ ꓔ ꓟ ꓪꓴ-ꓢ ꓢꓷꓸ ꓔ ꓟ ꓑꓶꓸ ꓓꓴ ꓮ-ꓠ-ꓠꓲ-ꓬ ꓔꓯ ꓗꓷ ꓐꓯ ꓡꓰ ꓙꓬ ꓐꓯ ꓩꓴ ꓫꓵ꓿ ꓘꓳ ꓣꓴ ꓢꓴ ꓟ ꓗꓷ ꓠꓲ ꓬꓲ ꓣꓯꓼ ꓓꓰ ꓔ ꓟ ꓑꓶꓸ ꓓꓴ ꓳ ꓘꓰ ꓐꓯ ꓩꓴ ꓫꓵ꓿ ꓖꓳ ꓕꓯ ꓬꓲ ꓖꓳ ꓡꓱ ꓘꓳ ꓣꓴ ꓗꓷ ꓟ ꓗꓪ ꓚꓳ ꓠꓯ ꓠꓲ ꓬꓲ ꓮ ꓡꓲ ꓫꓵꓽ ꓞꓳ ꓤ ꓥ ꓓꓴ ꓟ ꓬꓲ ꓖꓶ ꓠꓲꓹ ꓟ ꓟ ꓠꓬ ꓫꓵꓽ ꓓꓴꓽ ꓙꓽ ꓪꓴꓽ ꓧꓶ ꓠꓲꓹ ꓟꓽ ꓢꓲ ꓮ ꓠꓯ ꓪꓴ-ꓢ ꓚꓱꓹ ꓟ ꓕꓱ ꓡꓱ ꓓꓴ ꓟ ꓐꓯ ꓢꓲ ꓮ-ꓠ-ꓠꓲ-ꓬ ꓐꓴ ꓠꓲ ꓖꓶ ꓡꓯꓼ ꓫꓴ ꓕꓱ ꓡꓱ ꓟꓸ ꓖꓴ꓿ ꓬꓰ-ꓢꓴ ꓚꓱꓹ ꓠꓬ ꓕꓱ ꓡꓱ ꓥ꓾ ꓒꓳꓹ ꓔꓳꓸ ꓫꓵꓽ ꓟꓽ ꓥ꓾ ꓪꓴꓽ ꓓꓲ ꓡꓰ ꓟ ꓚꓱꓹ ꓗꓪ ꓗ ꓑꓳꓸ ꓕꓲ ꓝꓲꓸ ꓗꓪ ꓓꓯ ꓖꓶ ꓫꓵꓽ ꓥ꓾ ꓧꓶꓸ ꓕꓯ ꓠꓬ ꓙꓳꓽ ꓖꓶ ꓙꓰ ꓗꓪ ꓥ꓾ ꓮ ꓟꓶ ꓠꓬ ꓞꓲ ꓔ ꓗꓪ ꓥ ꓐꓯ ꓪꓽ ꓡꓰ ꓬꓲ ꓕꓯ ꓮꓽ ꓙ ꓕꓲ ꓕꓳꓼ ꓕꓲ ꓕꓳꓼ ꓕꓲ ꓕꓳꓼ ꓟꓸ ꓖꓶ ꓕꓯ ꓮ ꓠꓯ ꓕꓱ ꓡꓱ ꓐꓴ ꓫꓵꓽ ꓐꓯ ꓓꓴ ꓟ ꓐꓴ ꓫꓵꓽ ꓕꓲ ꓘꓶꓽ ꓟ ꓣꓳ ꓡꓰ ꓮ ꓠꓬꓲ ꓧꓪꓹ ꓐꓯ ꓠ ꓔ ꓡꓰ ꓟꓽ ꓢꓷ꓿ ꓣꓳ ꓠꓽ ꓪꓴꓸ ꓡꓰ ꓚꓵ ꓫꓬ ꓠꓬꓲ ꓢꓲ ꓠꓲ ꓛꓳꓽ ꓒꓯꓹ ꓐꓴ ꓠ ꓠꓬꓲ ꓗꓴꓸ ꓠ ꓔ꓾ ꓧꓪꓸ ꓛꓲ ꓗꓴꓸ ꓠ ꓔ꓾ ꓬꓰ-ꓢꓴ ꓟ ꓡꓳꓸ ꓗꓴꓸ ꓠ ꓔ꓿ ꓖꓳ ꓡꓱ ꓢꓲ ꓖꓳ ꓟ ꓗꓷ ꓡꓰ ꓟ ꓗꓪ ꓚꓳ ꓝꓲ ꓓꓴ ꓒꓳ-ꓡꓳ ꓠꓲ ꓪꓴ-ꓢ ꓐꓱ ꓬꓲ ꓫꓬꓹ ꓗꓪ ꓛꓲ ꓟꓽ ꓩꓴ ꓗꓷ꓿ ꓓꓶꓽ ꓡ ꓖꓶ ꓟꓽ ꓙꓳ꓾ ꓦꓲ ꓟꓶ ꓖꓶ ꓟꓽ ꓙꓳ꓾ ꓮ ꓡꓲ ꓫꓵꓽ ꓗꓪ ꓖꓶ ꓬꓲ ꓟꓽ ꓙꓳ꓿ ꓫꓵꓽ ꓗꓴ ꓑꓵꓽ ꓐꓯ ꓓꓴ ꓟ ꓕꓲ ꓣꓳ ꓟ ꓔꓯ ꓐꓯ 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 ꓙꓰ ꓓꓴ ꓟ ꓪꓴꓸ ꓕꓲ ꓘꓶꓽ ꓟ ꓣꓱꓽ ꓡꓰ ꓢꓴ ꓥꓳ ꓕꓲ ꓘꓶꓽ ꓙꓳ ꓥꓳ꓿ ꓥꓳ ꓕꓯ ꓮꓽ ꓟ ꓟꓲ ꓙꓲ-ꓢꓴ ꓠꓯꓸꓼ ꓗꓪ ꓔꓬ ꓐꓷ ꓠꓬ ꓬꓲ ꓠꓽ ꓡ ꓞꓳ ꓫꓵꓽ ꓒꓬꓱꓼ ꓡ ꓟ ꓥ ꓡꓳ ꓐꓯ ꓓꓴ ꓟ ꓬꓲ ꓡꓳ ꓡꓳ ꓐꓯ ꓫꓵꓽ ꓟꓽ ꓥ꓿ ꓥ ꓧꓶꓸ ꓕꓯ ꓮ ꓡꓲ ꓔ ꓐꓯ ꓓꓴ ꓟ ꓬꓲ ꓢꓷꓸ ꓔꓳ ꓫꓵꓽ꓿ ꓳ ꓟ ꓗꓷ ꓡꓰ ꓗꓸ ꓠꓯꓸ ꓢꓲ ꓒꓽ ꓠꓯꓸꓼ ꓗꓪ ꓥ ꓖꓶ ꓘꓳ ꓣꓴ ꓗꓷ ꓗꓸ ꓠꓯꓸ ꓢꓲ ꓠꓬꓲ ꓡꓯꓼ ꓫꓵ ꓪꓴꓽ ꓡ ꓕꓯ ꓮ ꓡꓲ ꓫꓵꓽ ꓗꓷ ꓡꓰ ꓐꓷˍ ꓬꓲ ꓢꓷꓸ ꓔ꓿ ꓧꓶꓸ ꓕꓯ ꓐ ꓐꓰ ꓮ ꓟꓶ ꓟ ꓔꓯ ꓐꓯ ꓕꓯ ꓔꓶ ꓟꓽ ꓫꓱꓸ ꓧꓳ ꓣꓳ꓿ ꓕꓲ ꓦꓲ ꓮꓽ ꓢꓳ ꓕꓲ ꓠꓱ ꓮꓽ ꓢꓳ ꓡꓰ ꓟꓽ ꓥ ꓐꓷ ꓐꓯˍ ꓟ ꓢꓷꓸ ꓡꓰꓳ ꓫꓵꓽ꓿ ꓖꓳ ꓕꓯ ꓬꓲ ꓮꓽ ꓘꓶꓸ ꓐꓯ ꓠꓲꓹ ꓫꓵˍ ꓟ ꓠꓬ ꓠꓬꓲ ꓠꓹ ꓮꓽ ꓙꓵ ꓬꓲ ꓫꓵꓽ ꓒꓬꓱꓼ ꓡ ꓟ ꓥ ꓡꓳ ꓙꓳ꓿ ꓛꓳ ꓒꓯꓹ ꓐꓴ ꓕꓲ ꓧꓪꓸ ꓧꓪ ꓠꓽ ꓟꓳ ꓦ ꓡꓱ ꓢꓴ ꓕꓲ ꓣꓳ ꓮ ꓟꓶ ꓢꓲ ꓦ ꓡꓱ ꓡꓳ ꓐꓯ ꓔ ꓫꓸ ꓠꓯ ꓐꓯ ꓮ ꓐꓶ ꓬꓲ ꓚꓬ ꓕꓲ ꓥ ꓠꓽ ꓦꓬ ꓟꓴꓽ ꓗꓪ ꓗꓴꓷꓼ ꓗꓪ ꓟꓽ ꓛꓵ ꓡꓰ ꓟꓽ ꓢꓷ꓾ ꓥ ꓠꓽ ꓦꓬ ꓢꓯꓼ ꓟꓬ ꓟꓽ ꓝꓸ ꓟꓶ ꓡꓰ ꓟꓽ ꓢꓷ ꓐꓯ ꓢꓴ ꓖꓶ ꓙꓳ ꓚꓰꓼ꓿ ꓥ ꓚꓲ ꓛꓬ ꓠꓸ ꓑꓳ ꓠꓲ ꓖꓶ ꓑ ꓙꓽ ꓝꓴ ꓞꓳ ꓟꓳꓽ ꓟ ꓕꓲ ꓣꓳ ꓟ ꓥ ꓠꓽ ꓥ ꓪꓴꓽ ꓫꓵꓽ ꓐꓯ ꓓꓴ ꓟ ꓐꓯ ꓗꓴ ꓔ ꓠꓯ ꓬꓰ-ꓢꓴ ꓥ ꓐꓱ ꓶ ꓫꓵꓽ ꓙꓳ ꓐꓯ ꓓꓴ ꓟ ꓠꓴ ꓙꓲˍ ꓐꓯ ꓙꓲꓳ ꓙꓳ꓿ ꓮ ꓕꓽ ꓠꓴ ꓝꓴꓲ ꓟ ꓮꓽ ꓙꓵ ꓬꓲ ꓠꓲ ꓟꓯꓻ ꓙ ꓗꓷꓳ꓿ ꓮ ꓕꓽ ꓠꓴ ꓠꓬ ꓫꓸ ꓟꓳ ꓢꓲ ꓒꓽ ꓬꓰ-ꓢꓴ ꓔꓯ ꓫꓸ ꓟꓳ ꓐꓯ ꓢꓲ ꓠꓬꓲ ꓠꓴ ꓢꓲ ꓒꓽ ꓔꓯ ꓡꓯꓼ ꓙꓱ ꓩꓴ꓿ ꓥ ꓠꓽ ꓥ ꓪꓴꓽ ꓫꓵꓽ ꓥ ꓠꓲ ꓬꓰ ꓗꓷ ꓓꓴ ꓟ ꓠꓽ ꓐꓱ ꓫꓵꓽ꓿ ꓮ ꓕꓽ ꓝꓲ ꓓꓴ ꓒꓳ-ꓡꓳ ꓖꓶ ꓐꓯ ꓐꓯ ꓪꓴꓸ ꓡꓰ ꓐꓯ ꓠꓹ ꓠꓯ ꓥꓳ ꓡꓰ꓿ ꓖꓳ ꓕꓯ ꓝꓲ ꓓꓴ ꓒꓳ-ꓡꓳ ꓢꓯꓼ ꓖꓴ ꓠꓲꓹ ꓫꓵˍ ꓓꓴ ꓟ ꓠꓲ ꓦ ꓡꓱ ꓢꓴ ꓬꓲ ꓫꓵꓼ ꓐꓴ ꓔꓯ ꓝꓮꓲ ꓬꓲ ꓡꓱ ꓢꓴ ꓔꓯ ꓖꓶ ꓠꓲ ꓬꓲꓼ ꓠꓬꓲꓸ ꓖꓶˍ ꓓꓴ ꓟ ꓬꓲꓼ ꓤ ꓠꓬꓲ ꓤ ꓐꓴ ꓣꓳ ꓠꓲꓹ ꓟꓲ ꓓꓴ ꓗꓪ ꓠꓬꓲ ꓓꓻ ꓔꓬ ꓢꓴ ꓦ ꓙꓳ꓿ ꓮꓸ ꓫꓵ ꓕꓲ ꓟ ꓢꓯꓼ ꓖꓶ ꓡꓯꓽ ꓘꓳ ꓠꓲꓹ ꓫꓵˍ ꓣꓳ ꓧꓶꓸ ꓕꓯ ꓗꓳꓸ ꓪꓰ ꓡꓰ ꓟ ꓠꓲꓹ ꓟꓲ ꓗꓪ ꓛꓳ ꓗꓳ ꓑꓳ ꓬꓲ ꓫꓵꓼ ꓒꓬꓱꓼ ꓡ ꓓꓻ ꓥ ꓐꓯ ꓓꓴ ꓟ ꓠꓱꓸ ꓐꓯꓼ ꓦ ꓡꓱ ꓛꓱ ꓮꓽ ꓗꓪ ꓡꓰ ꓟꓽ ꓙꓳ꓿ ꓠꓴ ꓧꓪ ꓠꓬꓲ ꓛꓬ ꓮꓸ ꓫꓵ ꓙꓵꓻ ꓚꓱꓹ ꓥ ꓡꓰ ꓥ ꓬꓲ ꓟꓲ ꓖꓶ ꓞꓶꓻ ꓟꓽ ꓠ ꓔ ꓗꓪ ꓟꓳꓻ ꓢꓴ ꓔꓯ ꓐꓯ ꓪꓽ ꓡꓰ ꓔ꓿ ꓥꓳ ꓡꓳꓸ ꓓꓴ ꓙꓳˍ ꓐꓯ ꓓꓴ ꓟ ꓮꓽ ꓘꓶꓸ ꓟꓽ ꓙꓳˍ꓿ ꓳ ꓡꓰ ꓔ ꓧꓪꓽ ꓠꓲꓹ ꓔ ꓥꓳ ꓐꓯ ꓓꓴ ꓟ ꓠꓲ ꓘꓳ ꓣꓴ ꓐꓯ ꓓꓴ ꓟ ꓑꓯ ꓠꓬ ꓥ ꓡꓯꓼ ꓐꓯ ꓓꓴ ꓕꓲ ꓫꓵꓽ ꓟ ꓠꓯ꓿ ꓮ ꓡꓲ ꓬꓲ ꓟꓽ ꓠ ꓬꓲ ꓞꓲ ꓑꓲ ꓡ ꓠꓬ ꓪꓴꓸ ꓡꓰ ꓮ ꓥꓳ꓿ ꓪꓴꓸ ꓟꓯꓼ ꓫꓵꓻ ꓓꓴ ꓗꓸ ꓠꓯꓸ ꓕꓽ ꓡꓰ ꓫꓵꓻ ꓡ ꓕꓽ ꓡꓰ ꓐꓯ ꓕꓽ ꓟꓽ ꓢꓷ꓿ ꓠꓴ ꓐ ꓡ ꓡꓰ ꓛꓲ ꓟ ꓠꓴ ꓢꓯꓼ ꓕꓵꓼ ꓕꓽ ꓗꓳ ꓑꓳ ꓟ ꓪꓴꓸ ꓡꓰ ꓮ ꓥꓳ ꓡꓯ꓿ ꓠꓴ ꓙꓲˍ ꓟ ꓬꓰ ꓠꓬ ꓠꓴ ꓙꓲˍ ꓟ ꓪ ꓥꓳ ꓐꓯ ꓠꓲ ꓪꓴꓸ ꓡꓰ ꓥ ꓚꓰꓼ ꓥꓳ ꓐꓯ ꓠꓽ ꓠꓲ ꓬꓲꓼ ꓤ ꓠꓬꓲ ꓤ ꓐꓴ ꓪꓴ-ꓢ ꓠꓲ ꓠꓽ ꓬꓲ ꓚꓲ ꓛꓬ ꓤ ꓔꓲ ꓖꓶ ꓗꓷ ꓗꓪ ꓛꓲ ꓠꓽ ꓣꓳ ꓔꓯ ꓬꓲ ꓚꓱꓹ ꓠꓽ ꓟꓽ ꓫꓬꓹ ꓖꓶ ꓐ꓿ ꓫꓵꓽ ꓟꓽ ꓓꓳ ꓠꓬ ꓝꓴꓲ ꓥ ꓗꓷ ꓟꓽ ꓠ ꓐꓯ ꓫꓵꓽ꓿ ꓪ ꓕꓽ ꓥꓪ ꓚꓲ ꓛꓬ ꓮ ꓡꓲ ꓐ ꓡ ꓮ ꓡꓲ ꓬꓰ ꓔꓬ ꓕꓽ ꓫꓵꓽ ꓟ ꓡꓰ ꓘꓴ ꓓꓳ ꓐꓯ ꓫꓵꓽ꓿ ꓗꓸ ꓠꓯ ꓬꓲ-ꓢꓷ-ꓡꓰ ꓐꓴ ꓦꓬꓼ ꓠꓬꓲ ꓗꓪ ꓥ ꓟꓲ ꓮ ꓣꓳ ꓕꓲ ꓟ ꓕꓲ ꓟ ꓢꓰꓼ ꓗꓷ ꓬꓲ ꓐꓽ ꓡꓰ ꓟꓽ ꓙꓳ ꓘꓶꓸ ꓐꓲˍ ꓟ ꓮ ꓣꓳ ꓢꓰꓼ ꓖꓶ ꓢꓰꓼ ꓟꓽ ꓬꓰ ꓐꓯ ꓓꓴ ꓕꓲ ꓫꓵꓽ ꓟ ꓠꓯ ꓪꓴꓸ ꓟ ꓪꓴ-ꓢ ꓔꓯ ꓔꓲ ꓖꓶ ꓮ ꓣꓳ ꓟꓽ ꓢꓰꓼ ꓛꓳ ꓔꓲ ꓪꓽ ꓘꓴ ꓪꓴ-ꓢ ꓔꓯ ꓡꓯꓼ ꓙꓱ꓿ ꓖꓳ ꓡꓱ ꓟꓲ ꓕꓲ ꓘꓳꓼ ꓡꓰ ꓕꓲ ꓘꓳꓼ ꓕꓲ ꓧꓪ ꓡꓰ ꓕꓲ ꓧꓪ ꓝꓴꓲ ꓓꓽ ꓟ ꓔꓳꓹ ꓜꓳꓽ ꓡꓰ ꓕꓯ ꓫꓬꓻ ꓡꓰ ꓠꓹ ꓟ ꓐꓱ ꓶ ꓠꓬ ꓖꓳ ꓡꓱ ꓬꓲꓼ ꓗꓴ ꓠꓽ ꓔ꓿ ꓪꓴ-ꓢ ꓠꓲ ꓠꓲ ꓝꓴꓲ ꓐꓯ ꓓꓴ ꓟ ꓠꓲ ꓙꓳˍ ꓟ ꓐꓯ ꓠꓲ ꓧꓪꓸ ꓛꓲ ꓠꓹ ꓟ ꓐꓱ ꓶ ꓧꓶꓸ ꓕꓯ ꓡꓰ ꓬꓲ ꓑ ꓫꓬꓼ ꓐꓴ ꓔꓯ ꓟꓸ ꓠꓬ ꓟꓸ ꓖꓶ ꓔꓬ꓿ ꓖꓳ ꓡꓱ ꓟꓲ ꓢꓲ ꓒꓽ ꓬꓰ-ꓢꓴ ꓑꓲ ꓡꓺꓳ ꓐꓯ ꓕꓯ ꓠꓯ ꓠꓲ ꓕꓲ ꓬꓲ ꓠꓽ ꓮ ꓣꓳ ꓟꓽ ꓥ꓿ ꓖꓳ ꓡꓱ ꓟꓲ ꓪꓴ-ꓢ ꓬꓲ ꓮ ꓣꓳ ꓡꓲ ꓐꓰ ꓪꓴ-ꓢ ꓮ ꓣꓳ ꓤ ꓐꓯ ꓢꓲ ꓠꓬꓲ ꓮꓸ ꓫꓵ ꓑꓶꓸ ꓓꓴ ꓬꓲ ꓥ ꓟꓲ ꓫꓵꓽ ꓓꓳ ꓢꓲ ꓠꓲ ꓫꓵꓻ ꓠꓽ ꓔ ꓟ ꓑꓶꓸ ꓓꓴ ꓬꓲ ꓫꓵꓻ ꓗꓷ ꓕꓯ ꓬꓲ ꓢꓲꓽ ꓓꓳ ꓗꓷꓳ꓾ ꓓꓳ ꓗꓷ ꓕꓯ ꓫꓴꓻ꓾ ꓫꓵꓻ ꓕꓯ ꓔꓵꓸ ꓗꓷꓳ꓾ ꓢ ꓠꓬꓲ ꓕꓯ ꓢꓯꓸ ꓬꓲꓼ ꓡꓺꓳ꓿ ꓬꓲ ꓐꓯ ꓔ ꓟ ꓮꓽ ꓙꓵ ꓮꓽ ꓠꓱ ꓓ-ꓪꓵ ꓟꓴꓽ ꓗꓪ ꓕꓳ ꓶ ꓗꓪ ꓐꓳ ꓔ ꓟ ꓖꓶ ꓥꓳ ꓠꓱꓸ ꓐꓯ ꓕꓳ ꓶ ꓗꓪ ꓖꓶ ꓙꓳˍ꓿ ꓢ ꓦ ꓠꓲ ꓢ ꓞꓲ ꓧꓪꓸ ꓙꓳˍ ꓐꓷˍ ꓬꓰ-ꓢꓴ ꓟꓲ ꓠꓯ ꓗꓪ ꓡ ꓕꓽ ꓮ ꓡꓯꓼ ꓡꓰ ꓗ ꓡ ꓠꓽ ꓔ ꓟ ꓘꓶꓽ ꓫꓵꓽ ꓡꓱꓸ ꓗꓪ ꓐꓯˍ ꓟ ꓘꓶꓽ ꓫꓵꓽ ꓡꓱꓸ ꓗꓪ ꓢ ꓦ ꓖ ꓟꓽ ꓞꓲ꓿ ꓮ ꓕꓽ ꓬꓰ-ꓢꓴ ꓮ ꓡꓲ ꓫꓵꓻ ꓐꓯ ꓓꓴ ꓟ ꓠꓲ ꓣꓳꓽ ꓙꓲ-ꓢꓴ ꓢꓷꓸˍ ꓟ ꓠꓬ ꓬꓲ-ꓢ-ꓬ ꓕꓳ ꓶ ꓗꓪ ꓖꓽ ꓘꓶꓸ ꓙꓳˍ 53 ꓕꓱ ꓗꓪ ꓮ ꓣꓳ ꓡꓰ ꓐꓰ ꓬꓲ ꓟꓵ ꓞꓶꓻ ꓕꓽ ꓬꓲ ꓟꓶ ꓟꓽ ꓗꓴꓸ ꓟ ꓕꓱ ꓕꓲ ꓣꓳ ꓟ ꓖꓶ ꓕꓲ ꓘꓶꓽ ꓡꓰ ꓟꓽ ꓐꓯ ꓬꓲ ꓔꓯ ꓢꓰꓼ ꓕꓽ ꓮ ꓡꓲ ꓡꓰ ꓟꓽ ꓐꓯ ꓫꓵꓻ ꓐꓯ ꓓꓴ ꓕꓲ ꓫꓵꓽ ꓟ ꓮ ꓡꓲ ꓟ ꓐꓱ ꓶ ꓫꓵꓻ ꓐꓯ ꓟꓲ ꓠꓯ ꓞꓳ ꓤ ꓐꓱ ꓶ꓾ ꓮ ꓡꓲ ꓕꓸ ꓠꓲ ꓟꓲ ꓠꓯ ꓞꓳ ꓤ ꓐꓱ ꓶ ꓫꓵꓻ꓿ ꓪ ꓕꓽ ꓝꓲ ꓓꓴ ꓒꓳ-ꓡꓳ ꓠꓲ ꓠꓲ ꓮ ꓠꓯ ꓝꓴꓲ ꓙꓳ ꓢꓴ ꓐꓯˍ ꓐꓯ ꓥ ꓕꓯ ꓢ ꓝꓴꓲ ꓙꓳ ꓢꓴ ꓠꓽ ꓮꓽ ꓘꓶꓸ ꓟꓽ ꓠꓬꓲ ꓡꓰ ꓟꓽ ꓢꓷ ꓐꓱ ꓫꓵ꓿ ꓮꓸ ꓫꓵ ꓡꓰ ꓙꓲ ꓟꓽ ꓙꓳ ꓢꓴ ꓔꓯ ꓥ ꓠꓲ ꓕꓱ ꓡꓰ ꓘꓶꓻ ꓙꓲ ꓗꓷ ꓪ꓿ ꓬꓲ ꓪꓽ ꓪꓴ-ꓢ ꓔꓯ ꓙꓵꓻ ꓠꓬꓹ ꓐꓯ ꓓꓴ ꓟ ꓠꓲꓹ ꓟꓽ ꓚ ꓚ ꓥ ꓠꓲ ꓕꓱ ꓡꓰ ꓒꓬꓹ ꓩꓴ ꓪ꓿ ꓕꓳ ꓦꓬꓼ ꓟ ꓪꓴꓸ ꓠꓬ ꓫꓵꓻ ꓓꓽ ꓗꓷ ꓠꓲ ꓵ ꓐꓯ ꓡꓰ ꓟꓲ ꓢꓰꓼ ꓩꓴ ꓐꓯ ꓩꓴ ꓪ꓿ ꓪ ꓕꓽ ꓝꓲ ꓓꓴ ꓒꓳ-ꓡꓳ ꓐꓯ ꓓꓴ ꓟ ꓠꓯꓼ ꓠꓲ ꓥ ꓥꓳ ꓡꓳꓸ ꓓꓴ ꓕꓱ ꓟ ꓪ ꓡꓰ ꓢꓲ ꓠꓬꓲ ꓠꓲꓹ ꓟ ꓘꓴꓽ ꓗꓪ ꓢꓲ ꓡꓲ ꓟ ꓟꓶ ꓢꓲ ꓠꓬꓲ ꓥꓪ ꓫꓵꓻ ꓗꓪ ꓛꓲˍ ꓟꓲ ꓦ ꓡꓱ ꓐꓳ ꓓꓻ ꓡꓳ ꓐꓰ ꓥꓪ ꓢꓷꓸ ꓡꓰ ꓟ ꓗꓪ ꓚꓳ ꓬꓲꓼ ꓤ ꓠꓬꓲ ꓤ ꓐꓴ ꓔꓯ ꓕꓱ ꓡꓱ ꓟꓸ ꓖꓶ ꓠꓲꓹ ꓫꓵˍ ꓡꓳ꓿ ꓥꓪ ꓠꓬ ꓪꓴ-ꓢ ꓐꓱ ꓶ ꓢ ꓢꓯꓼ ꓬꓰˍ ꓥꓳ꓿ 18 ꓝꓲꓸ ꓗꓪ ꓡꓰ ꓐꓯˍ ꓕꓱ ꓟ ꓮꓽ ꓙꓵ ꓠꓬ ꓪꓴ-ꓢ ꓡꓰ ꓬꓰˍ ꓟ ꓥ ꓢꓲ ꓬꓲ ꓠꓬ ꓙꓲ-ꓢꓴ ꓬꓰ-ꓢꓴ ꓗꓪ ꓐꓰ ꓣꓳ ꓔꓯ ꓬꓲˍ ꓐꓰ ꓧꓳꓹ ꓡꓰ ꓝꓲ ꓢꓲ ꓠꓬꓲ ꓧꓳꓹ ꓡꓰ ꓝꓲˍ ꓟ ꓟꓲꓽ ꓣꓳ ꓔꓯ ꓡꓯꓼ ꓙꓱ ꓔ ꓟ ꓥ ꓡꓳ꓿ ꓟꓲꓽ ꓕꓱ ꓟ ꓠꓬ ꓢꓴ ꓔꓯ ꓟꓸ ꓖꓶ ꓠꓹ ꓟ ꓖꓶ ꓡꓯꓼ ꓙꓱ ꓔ ꓟ ꓥ ꓡꓳ꓿ ꓥꓳ ꓡꓰ ꓖꓳ ꓕꓯ ꓖꓳ ꓡꓱ ꓠꓬꓲ ꓪꓴ-ꓢ ꓠꓬ ꓥꓪ ꓠꓴꓽ ꓗꓪ ꓐꓰ ꓠꓴ ꓪꓽ ꓔꓯ ꓘꓶꓸ ꓖꓶˍ ꓟ ꓡꓰ ꓐꓰ ꓪꓴ-ꓢ ꓠꓲ ꓡ ꓢꓲ ꓠꓲ ꓮ ꓒꓴꓽ ꓮ ꓓꓳ ꓮ ꓠꓽ ꓮ ꓠꓬꓲꓳ ꓡ ꓢꓲ ꓘꓶꓸ ꓖꓶ ꓡ ꓟ ꓡꓰ ꓐꓰ ꓥꓪ ꓠꓴꓽ ꓟꓷꓽ ꓠꓷꓹ ꓟ ꓪꓴ-ꓢ ꓔꓯ ꓥꓪꓸ ꓖꓶ ꓢꓲ ꓠꓲ ꓪꓴ-ꓢ ꓐꓯ ꓘꓶꓽ ꓟ ꓗꓪ ꓚꓳ ꓠꓴ ꓪꓽ ꓔꓯ ꓕꓲ ꓧꓪꓹ ꓘꓶꓸ ꓖꓶˍ ꓠꓲ ꓐꓱ ꓫꓵꓽ ꓝꓲ ꓓꓴ ꓒꓳ-ꓡꓳ ꓐꓯ ꓓꓴ ꓟ ꓥꓪ ꓠꓴꓽ ꓕꓱ ꓓꓴ ꓟ ꓥ ꓠꓴꓽ ꓗꓪ ꓚꓳ ꓡ ꓪꓳ ꓫꓵꓽ ꓟ ꓥ꓿ ꓪꓴ-ꓢ ꓠꓲ ꓐꓯ ꓘꓶꓽ ꓕꓱ ꓟ ꓟꓸ ꓖꓶ ꓬꓲ ꓐꓯ ꓢꓲ ꓥ ꓠꓴꓽ ꓟ ꓓꓵꓽ ꓠꓬꓲ ꓟꓽ ꓠ ꓬꓲ ꓟꓶ ꓟꓽ ꓠ ꓜꓽ ꓜꓽ ꓡꓰ ꓟꓽ ꓟꓲ ꓟꓽ ꓐꓯ ꓟꓽ ꓓ ꓠꓲ ꓥꓪ ꓠꓴꓽ ꓢꓷꓸ ꓔ ꓕꓽ ꓥ ꓐꓷ ꓐꓯ ꓓꓴ ꓟ ꓬꓲ ꓠꓲꓹ ꓟ ꓗꓪ ꓮꓽ ꓘꓶꓸ ꓠꓬꓲ ꓞꓹ ꓢꓲ ꓠꓲ ꓥꓪ ꓠꓴꓽ ꓠꓬ ꓙꓲ-ꓢꓴ ꓬꓲ ꓗꓴꓷꓼ ꓝꓲ ꓓꓴ ꓥ ꓢꓲ ꓙꓲ-ꓢꓴ ꓐꓱ ꓶ ꓠꓴ ꓪꓽ ꓔꓯ ꓓꓰꓽˍ ꓠꓲ ꓪꓴ-ꓢ ꓐꓰ ꓧꓳꓹ ꓡꓰ ꓧꓹ ꓠꓴ ꓪꓽ ꓔꓯ ꓜꓳꓽ ꓟꓳ ꓠꓲꓹ ꓞ ꓧꓳꓹ ꓬꓰ ꓠꓲꓹ ꓟꓲ ꓠꓴ ꓫꓸ ꓪ ꓕꓱ ꓠꓹ ꓢꓲ ꓕꓽ ꓠꓴ ꓟꓽ ꓫꓵꓻ ꓢꓲ ꓕꓽ ꓠꓬꓲ ꓗꓪ ꓖꓬ ꓐꓯ ꓠꓲ ꓠꓴ ꓥꓳ ꓡꓳꓸ ꓠꓬꓹ ꓥꓳ ꓐꓯ ꓪꓴ-ꓢ ꓔꓯ ꓠꓴ ꓠꓲꓹ ꓟꓳꓸ ꓖꓶˍ ꓥꓳ ꓐꓯ ꓕꓲ ꓕꓳ ꓮ ꓟꓶˍ ꓡꓰ ꓮꓽ ꓚꓵ ꓐꓰ ꓬꓰ ꓟ ꓥ ꓡꓰ ꓕꓽ ꓬꓰ ꓟ ꓥ ꓠꓽ ꓮꓽ ꓡ ꓡꓰ ꓖ ꓟ ꓟꓶ ꓣꓳ ꓟ ꓐꓱ ꓫꓵꓽ ꓝꓲ ꓓꓴ ꓒꓳ-ꓡꓳ ꓐꓯ ꓠꓬ ꓪꓴ-ꓢ ꓣꓱꓽ ꓛꓰ ꓕꓲ ꓟ ꓟ ꓟꓽ ꓙꓳ ꓚꓰꓼ ꓐꓯ ꓠꓽ ꓥ ꓠꓽ ꓠꓲ ꓥꓳ ꓡꓳꓸ ꓓꓴ ꓟꓽ ꓙꓳ ꓔꓶ ꓕꓲ ꓣꓳ ꓔꓲ ꓗ ꓡꓰ ꓪ ꓐꓯ ꓢꓲ ꓠꓬꓲ ꓬꓲ ꓕꓱ ꓡꓱ ꓐꓯ ꓔ ꓓꓴ ꓟ ꓥ ꓪ꓿ ꓬꓲꓼ ꓤ ꓠꓬꓲ ꓤ ꓐꓴ ꓖꓳ ꓡꓱ ꓠꓬꓲ ꓬꓲ ꓟꓸ ꓟꓲ ꓟ ꓕꓱ ꓡꓱ ꓚ ꓠꓬꓲ ꓪꓴ ꓫꓵꓽ ꓝꓲ ꓓꓴ ꓒꓳ-ꓡꓳ ꓠꓬ ꓕꓲ ꓖ ꓕꓲ ꓖ ꓕꓲ ꓖ ꓦ ꓡꓱ ꓡ ꓗꓸ ꓠꓯ ꓠꓬ ꓙꓽ ꓬꓲ ꓪꓴꓸ ꓕꓽ ꓙꓱ-ꓣꓴ-ꓢ-ꓡꓱ ꓗꓪ ꓖꓰ ꓕꓽ ꓐ-ꓠ-ꓐ ꓕꓲ ꓣꓳ ꓟ ꓟꓽ ꓥ ꓕꓯ ꓬꓲ ꓪꓴꓸ ꓔꓯ ꓡꓯꓼ ꓒꓯꓹ ꓧꓪꓸ ꓡ ꓢꓴ ꓟꓽ ꓙꓳˍ ꓐꓯˍ ꓟ ꓐꓶꓽ ꓒ ꓟ ꓞꓳ ꓤ ꓢꓰꓼ ꓒ ꓟ ꓦ ꓡꓱ ꓢꓴ ꓔꓯ ꓡꓴꓽ ꓒ ꓟ ꓬꓲ ꓔꓯ ꓮ ꓠꓬ ꓫꓵꓽ ꓬꓲ ꓟꓲ ꓟ ꓡꓰ ꓛꓸ ꓠꓲꓹ ꓫꓵꓽ ꓟꓲ ꓦ ꓡꓰ ꓟꓽ ꓢꓷꓸ ꓟ ꓪꓴꓸ ꓛꓲ ꓟ ꓟꓽ ꓟꓳꓻ ꓔꓯ ꓖꓼ ꓔꓳ ꓫꓵꓽ ꓕꓲ ꓣꓳ ꓟ ꓔꓯ ꓟ ꓠꓲꓽ ꓟꓲꓽ ꓬꓰ ꓢꓴ ꓟ ꓮ ꓡꓲ ꓐꓯ ꓡꓰ ꓢꓯꓼ ꓖꓯ ꓪꓴꓸ ꓡꓰ ꓐꓯ ꓢꓴ ꓟ ꓙꓳˍ ꓧꓪꓽ ꓠꓲ ꓝꓲ ꓓꓴ ꓒꓳ-ꓡꓳ ꓠꓲ ꓕꓲ ꓖ ꓟꓸ ꓦꓲ ꓦꓯꓸ ꓐꓯ ꓖꓪ ꓕꓲ ꓜꓴꓻ ꓟ ꓡ ꓡ ꓢꓲ ꓟꓸ ꓛꓬ ꓖ-ꓡ-ꓕꓲ-ꓬ ꓗꓪ ꓖꓳ ꓡꓱ ꓐꓱ ꓡꓯ꓿ ꓝꓲ ꓓꓴ ꓒꓳ-ꓡꓳ ꓕꓲ ꓧꓶꓹ ꓟꓸ ꓦ ꓡꓱ ꓡꓳ꓿ ꓗꓸ ꓠꓯꓸ ꓕꓲ ꓧꓶꓸ ꓚꓳ ꓢꓲ ꓮ ꓡꓲ ꓥ ꓪꓯꓼ ꓐꓯ ꓠꓲ ꓠꓬꓲ ꓠꓽ ꓡ ꓕꓽ ꓳ ꓖ-ꓡ-ꓕꓲ-ꓬ ꓕꓲ ꓜꓴꓻ ꓟꓳ ꓠꓴ ꓪꓽ ꓔꓯ ꓮꓸ ꓫꓵ ꓗ ꓡꓰ ꓢꓲ ꓕꓱ ꓡꓱ ꓪꓴꓸ ꓬꓲꓼ ꓥ꓿ ꓥ ꓠꓴ ꓪꓽ ꓕꓶꓻ ꓕꓶꓻ ꓦ ꓡꓱ ꓠꓬꓹ ꓛꓲ ꓫꓬꓹ ꓮ ꓡꓲ ꓟ ꓠꓲ ꓮꓸ ꓫꓵ ꓕꓲ ꓟ ꓟꓸ ꓢꓲ ꓠꓲ ꓧꓶꓸ ꓕꓯ ꓬꓲ ꓐꓲꓽ ꓟ ꓔꓯ ꓕꓲ ꓧꓪꓹ ꓬꓲꓼ ꓖꓰ ꓥ꓿ ꓕꓱ ꓟ ꓗꓷ ꓙꓳꓽ ꓖꓶ ꓙꓲꓽ ꓕꓲ ꓙꓶꓻ ꓟ ꓡꓯ ꓖꓯ ꓬꓳ-ꓠ ꓙꓳ ꓞꓲ ꓔ ꓕꓲ ꓙꓶꓻ ꓟ ꓓꓴ ꓟ ꓖꓳ ꓫꓵꓽ ꓔꓯ ꓓꓽ ꓛꓳꓽ ꓠꓬꓹ ꓓꓴ ꓟꓽ ꓥ ꓡꓯ꓿ ꓮꓸ ꓠꓽ ꓠ ꓒꓲꓼ ꓦ ꓓꓴ ꓟ ꓔꓯ ꓡꓽ ꓢꓲ ꓕꓲ ꓧꓪꓹ ꓠꓽ ꓟꓽ ꓜꓽ ꓡꓯ ꓖꓯ ꓪꓴꓸ ꓡꓰ ꓜꓽ ꓕꓽ ꓞꓳ ꓛꓵꓽ ꓟꓽ ꓐꓯ ꓐꓱ ꓫꓵꓽ ꓮ ꓡꓲ ꓗꓹ ꓬꓲ ꓪꓽ ꓠꓴ ꓜꓴ ꓟ ꓪꓴꓸ ꓔ ꓮ ꓡꓲ ꓥ ꓐꓷˍ ꓐꓯ ꓕꓽ ꓝꓲ ꓓꓴ ꓒꓳ-ꓡꓳ ꓔꓯ ꓠꓬ ꓢꓶꓽ ꓠꓽ ꓢꓲ ꓠꓲ ꓝꓲ ꓓꓴ ꓮꓽ ꓗꓪ ꓬꓲ ꓒꓳ-ꓡꓳ ꓮ ꓡꓲ ꓘꓪ ꓙꓬ ꓠꓬ ꓬꓲ ꓟꓸ ꓔꓬ ꓕꓽ ꓮꓽ ꓙꓵ ꓢꓴ ꓖꓳ ꓡꓱ ꓙꓵꓻ ꓠꓬ ꓬꓲ ꓔꓯ ꓛꓳ ꓢꓴ ꓙꓳˍ ꓟꓸ ꓟꓲ ꓟ ꓔꓯ ꓘꓳ ꓣꓴ ꓠꓬ ꓕꓽ ꓮ ꓠꓯ ꓖꓳ ꓗꓪ ꓡꓰ ꓖꓰ ꓖꓴ ꓟꓽ ꓣꓳ ꓚꓬꓸ ꓠꓽ ꓢꓴ ꓤ ꓟ ꓠꓲꓸ ꓣꓳ ꓟꓽ ꓐꓯ ꓕꓽ ꓖꓳ ꓟ ꓕꓲ ꓘꓶꓽ ꓠꓲꓹ ꓗꓪ ꓟꓽ ꓫꓵ꓿ ꓠꓬꓲ ꓘꓶꓽ ꓕꓲ ꓘꓶꓽ ꓠꓽ ꓠꓲ ꓙꓵꓽ ꓗ ꓟꓸ ꓟꓲ ꓟ ꓢꓲ ꓠꓻ ꓐꓽ ꓕꓲ ꓥ ꓬꓰ-ꓢꓴ ꓐꓯ ꓢꓴ ꓟ ꓠꓽ ꓮ ꓡꓲ ꓟ ꓡꓰ ꓣꓳ ꓟꓽ ꓢꓷ ꓐꓯ ꓢꓲ ꓠꓬꓲ ꓖꓳ ꓟ ꓔꓯ ꓔꓳꓹ ꓢꓴ ꓬꓲ ꓪꓴꓸ ꓕꓽ ꓡꓰ ꓔꓳꓹ ꓢꓴ ꓕꓲ ꓜꓴꓻ ꓟ ꓝꓲ ꓓꓴ ꓒꓳ-ꓡꓳ ꓔꓯ ꓖꓳ ꓡꓱ ꓕꓲ ꓛꓳ ꓢꓲ ꓠꓲ ꓬꓲ ꓠꓲ ꓕꓲ ꓗꓪ ꓔꓶꓸˍ ꓐꓯ ꓖꓪ ꓡ ꓡ ꓢꓲ ꓠꓲ ꓬꓲ ꓠꓲ ꓔꓶ ꓦ ꓠꓴ ꓟ ꓕꓲ ꓧꓪꓹ ꓚꓵ ꓓꓳ ꓬꓲꓼ ꓪꓴ ꓫꓬ ꓠꓯ ꓟꓽ ꓙꓵꓻ ꓢꓴ ꓟ ꓮ ꓡꓲ ꓟ ꓥ ꓐꓯ ꓕꓽ ꓪꓴꓸ ꓡꓰ ꓠꓽ ꓓꓰ ꓗꓹ ꓥꓳ꓿ ꓙꓲˍ ꓟ ꓬꓲ ꓫꓵꓸ ꓔꓶ ꓖꓶ ꓖꓴ ꓢꓴ ꓔꓯ ꓚꓵ ꓗꓹ ꓠꓬ ꓬꓲ ꓚꓲ ꓛꓬ ꓐꓯ ꓔꓶ ꓟꓽ ꓗꓴꓸ꓿ ꓪꓴꓸ ꓡꓰ ꓫꓵꓽ ꓞꓳ ꓤ ꓠꓲ ꓝꓲ ꓓꓴ ꓒꓳ-ꓡꓳ ꓔꓯ ꓮꓽ ꓘꓶꓸ ꓒꓬꓽ ꓔ ꓐꓷ꓿ ꓪꓴꓸ ꓡꓰ ꓠꓲ ꓝꓲ ꓓꓴ ꓒꓳ-ꓡꓳ ꓠꓲ ꓐꓯ ꓓꓴ ꓟ ꓠꓲ ꓬꓲꓼ ꓤ ꓠꓬꓲ ꓤ ꓐꓴ ꓠꓴ ꓬꓰ ꓓꓴ ꓟ ꓗꓪ ꓚꓳ ꓟꓽ ꓥ꓿ ꓠꓴ ꓠꓲꓹ ꓟ ꓚꓰꓺ ꓗꓪ ꓚꓳ ꓓꓵꓽ ꓙꓽ ꓔꓳ ꓡ ꓓꓴ ꓟ ꓐꓰ ꓪꓴ-ꓢ ꓔꓯ ꓡꓯꓼ ꓙꓱ ꓟ ꓐꓰ ꓦ ꓡꓱ ꓟ ꓕꓱ ꓟ ꓢꓲ ꓠꓽ ꓐꓽ ꓕꓲ ꓥ ꓐꓯ ꓢꓲ ꓠꓬꓲ ꓐꓯ ꓫꓵ꓿ ꓠꓬꓲ ꓘꓶꓽ ꓕꓲ ꓘꓶꓽ ꓗꓳꓸ ꓓꓴ ꓟ ꓔꓯ ꓓꓵꓽ ꓙꓽ ꓥꓳ ꓐꓯ ꓠꓲ ꓠꓴ ꓟꓶ ꓔꓯ ꓕꓳ ꓟꓽ ꓑꓶꓸ ꓡ ꓟꓽ ꓑꓶꓸ ꓥ ꓑ ꓙꓽ ꓠꓬꓲꓳ꓿ ꓖꓶ ꓮ ꓡꓲ ꓥ ꓟꓴꓽ ꓗꓪ ꓔꓲ ꓧꓳꓽ ꓡꓰ ꓟ ꓐꓯ ꓤ ꓥ ꓧꓳꓽ ꓟꓽ ꓑꓶꓸ ꓐꓯ ꓮ ꓡꓲ ꓐꓯ꓿ ꓧꓶꓸ ꓕꓯ ꓖꓶ ꓥ ꓠꓴ ꓙꓳ ꓮ ꓙꓵ ꓑꓶꓽ ꓓꓳ ꓖꓴ ꓙꓳ ꓙꓳ ꓠꓬꓲ ꓔ ꓓꓴ ꓟ ꓖꓶ ꓮ ꓟꓶ ꓢꓴ ꓟꓶ ꓕꓯ ꓦꓰꓼ ꓟꓽ ꓑꓶꓸ ꓐꓯ ꓫꓵ꓿ ꓑ ꓙꓽ ꓠꓬꓲ ꓟ ꓡꓰ ꓙꓳ ꓥꓳ ꓡꓯ ꓖꓶ ꓥ ꓠꓴ ꓟꓲ ꓒ ꓠꓬꓲ ꓔ ꓮ ꓘꓶ ꓪꓴꓽ ꓔꓳ ꓫꓵ ꓕꓲ ꓣꓳ ꓠꓬ ꓕꓲ ꓘꓶ ꓕꓱ ꓙꓳ ꓬꓰ ꓐꓯ ꓠꓲ ꓮ ꓕꓯ ꓟꓴ ꓛꓴ ꓟ ꓔꓯ ꓮ ꓢꓳ ꓡꓰ ꓡꓯ ꓒꓯꓹ ꓟ ꓜꓴ ꓕꓲ ꓣꓳ ꓫꓬ ꓟ ꓦ ꓠꓽ ꓦ ꓡꓱ ꓐꓯ ꓢꓲ ꓪꓴꓸ ꓡꓰ ꓔꓳ ꓫꓵ꓿ ꓮ ꓕꓽ ꓪꓴꓸ ꓕꓲ ꓣꓳ ꓟ ꓗꓸ ꓠꓲ ꓢꓲ ꓫꓬ ꓕꓳ ꓟ ꓮ ꓘꓶ ꓐꓯ ꓮ ꓟꓽ ꓗꓴꓸ ꓙꓳ꓿ ꓮ ꓐꓶ ꓠꓴ ꓠꓬ ꓢꓶ ꓟ ꓟꓽ ꓟꓳꓻ ꓛꓷ ꓠꓬ ꓢꓶ ꓛꓬ ꓓꓴ ꓧꓪ ꓙ ꓠꓲ ꓐꓯ ꓜꓻ ꓠꓬꓲ ꓐꓯ ꓔ ꓳ ꓦꓳ ꓗꓸ ꓠꓯꓸ ꓠꓽ ꓬꓲ ꓗꓸ ꓙꓳ ꓤ ꓤ ꓟ ꓗꓪ ꓪꓴꓸ ꓡꓰ ꓠꓬ ꓢꓶ ꓕꓲ ꓜꓻ ꓟꓴ ꓠꓴ ꓟ ꓔꓯ ꓐꓱ ꓗꓴ ꓠꓬ ꓢꓶ ꓠꓲ ꓟꓲ ꓜꓲ ꓗꓪ ꓑ ꓛꓲ ꓦꓬꓼ ꓕꓳ ꓡꓰ ꓗꓪ ꓖꓶ ꓟꓽ ꓢꓷ꓿ ꓮ ꓠꓯ ꓕꓳ ꓟ ꓠꓽ ꓮ ꓓꓲ ꓙꓱ ꓫꓵ ꓕꓳ ꓶ ꓕꓲ ꓑꓶ ꓮ ꓐꓶ ꓟꓽ ꓐꓯ ꓢꓲ ꓗꓸ ꓠꓯꓸ ꓠꓽ ꓪꓴꓸ ꓡꓰ ꓮ ꓘꓶꓸ ꓪꓴ-ꓢ ꓔꓯ ꓮ ꓕꓽ ꓟꓴ ꓛꓳ ꓟꓽ ꓔꓯ ꓚꓳ ꓪꓴꓸ ꓗꓪ ꓚꓳ ꓡꓯꓽ ꓧꓪ ꓬꓲ ꓠꓲ ꓢꓲ ꓕꓲ ꓘꓳ ꓘꓶꓸ ꓖꓴ ꓪꓴꓸ ꓫꓬꓼ ꓓꓴ ꓟ ꓮ ꓠꓯ ꓕꓱ ꓡꓱ ꓢꓷꓸ ꓟ ꓥ ꓧꓶꓸ ꓕꓯ ꓕꓱ ꓡꓱ ꓔꓳꓸ ꓫꓵꓽ ꓮ ꓟꓶ ꓤ ꓕꓱ ꓐꓯ ꓟꓸ ꓟꓲ ꓔꓲ ꓕꓲ ꓙꓵꓹ ꓙꓵꓹ ꓚ ꓡꓰ ꓐꓯ ꓓꓽ ꓟꓽ ꓚ ꓙꓳ ꓬꓲ ꓠꓽ ꓥ ꓔꓯ ꓬꓲ ꓟꓲ ꓟ ꓧꓶꓸ ꓕꓯ ꓡꓰ ꓟꓽ ꓙꓵꓻ ꓟꓲ ꓦꓳ ꓫꓬꓼ ꓥ ꓪꓴꓸ ꓗꓪ ꓦꓰꓼ ꓕꓯ ꓠꓲ ꓪꓴ-ꓢ ꓟꓲ ꓓꓳꓽ ꓐꓬ ꓡ ꓥ꓿ ꓥ ꓠꓯꓹ ꓬꓲ ꓘꓶꓽ ꓬꓲ ꓙꓬ ꓢꓲ ꓮ ꓙ ꓕꓲ ꓣꓳ ꓕꓲ ꓣꓳ ꓔꓯ ꓘꓶꓸ ꓖꓯ ꓐꓯ ꓢꓲ ꓬꓲ ꓪꓴꓸ ꓡꓰ ꓟꓽ ꓙꓲˍ ꓟ ꓬꓲ ꓖꓶ ꓬꓲ ꓐ ꓡ ꓕꓲ ꓙꓳ ꓟ ꓔꓯ ꓖꓳ ꓡꓱ ꓥ ꓟꓲ ꓞꓳ ꓤ ꓬꓲ ꓫꓱꓹ ꓠꓽ ꓠꓲ ꓣꓳ ꓧꓶꓸ ꓕꓯ ꓟ ꓔꓯ ꓖꓶ ꓙꓽ ꓟꓶ ꓢꓲ ꓠꓲ ꓠꓲꓹ ꓟ ꓣꓳ ꓡꓰ ꓫꓵꓽ ꓬꓲ ꓫꓱꓹ ꓙꓳˍ ꓛꓳ ꓒꓯꓹ ꓐꓴ ꓙꓳˍ ꓐꓯ ꓙꓳˍ꓿ ꓮ ꓡꓲ ꓟ ꓖꓶ ꓡꓰ ꓔ ꓕꓳ ꓶ ꓢꓳꓸ ꓟ ꓦꓬꓼ ꓠꓬꓲ ꓗꓪ ꓚꓳ ꓡꓰ ꓥꓳ꓾ ꓟꓲꓽ ꓬꓰ ꓦꓬꓼ ꓠꓬꓲ ꓗꓪ ꓡꓰ ꓥꓳ ꓥ꓿ ꓪꓴꓽ ꓡ ꓗꓸ ꓠꓯꓸ ꓮꓸ ꓫꓵ ꓗꓪ ꓖꓶ ꓕꓱ ꓡꓰ ꓕꓲ ꓧꓪꓹ ꓧꓪ ꓕꓲ ꓫꓵꓽ ꓫꓵꓽ ꓔꓳꓹ ꓜꓳꓽ ꓬꓲ ꓢꓲ ꓠꓲ ꓣꓳ ꓔꓲ ꓫꓸ ꓔꓳ ꓔꓳ ꓗ ꓡꓰ ꓫꓵꓽ ꓥ ꓠꓬ ꓢꓴ ꓔ ꓔꓲ ꓔꓯ ꓡꓯꓽ ꓧꓳ ꓪ ꓡꓰ ꓔ ꓐꓯ ꓣꓳ ꓟꓽ ꓧꓪꓸ ꓡꓰ ꓫꓵꓽ ꓟꓽ ꓥ꓿ ꓞꓳ ꓡꓰ ꓢꓴ ꓟ ꓟꓽ ꓧꓪꓸ ꓡꓰ ꓢꓴ ꓟ ꓞꓲ ꓔ ꓟ ꓔꓯ ꓡꓲ ꓧꓪꓸ ꓗꓴꓽ ꓖꓶ ꓟꓽ ꓧꓪꓸ ꓡꓰ ꓢꓴ ꓟ ꓐꓯ ꓡ ꓕꓽ ꓗꓷ ꓠꓬ ꓟꓸ ꓒ ꓬꓰ ꓠꓽ ꓟꓽ ꓐꓯ ꓡꓳ ꓟ ꓪꓴꓸ ꓑ ꓠꓽ ꓠꓴ ꓪꓽ ꓠꓬꓲ ꓢꓲ ꓠꓴ ꓮꓸ ꓟꓴꓽ ꓟ ꓢꓯꓼ ꓙꓳ ꓢꓲ ꓧꓪꓸ ꓣꓳ ꓫꓵꓽ ꓟꓽ ꓥ ꓟ ꓬꓲꓼ ꓤ ꓠꓬꓲ ꓤ ꓐꓴ ꓣꓳꓽ ꓓꓰ ꓪꓴꓸ ꓡꓰ ꓔꓳꓸ ꓫꓵꓽ ꓟꓽ ꓥ꓿ ꓮ ꓠꓱ ꓗꓪ ꓚꓴꓸ ꓔ ꓑꓳꓸ ꓡꓰ ꓣꓳꓽ ꓠꓽ ꓠꓲ ꓮ ꓡꓲ ꓫꓵꓽ ꓥ꓿ ꓣꓳꓽ ꓮꓸ ꓟꓴꓽ ꓟ ꓔꓯ ꓟꓽ ꓦ ꓡꓱˍ꓿ ꓪꓴ-ꓢ ꓗꓪ ꓚꓳꓸ ꓡ ꓟ ꓪꓴ-ꓢ ꓦ ꓗꓪ ꓚꓳꓸ ꓡ ꓟ ꓢꓯꓼ ꓪꓽ ꓔꓯ ꓦ ꓡꓱˍ꓿ ꓠꓲꓹ ꓟꓲ ꓢꓯꓼ ꓖꓶ ꓠꓲꓹ ꓫꓵˍ ꓓꓴ ꓟ ꓗꓴꓸ ꓬꓲ ꓓꓴ ꓟ ꓔꓯ ꓩꓴ ꓗꓷ ꓓꓴ ꓟ ꓩꓴ ꓗꓷ ꓟ ꓠꓻ ꓫꓵꓽ ꓙꓳˍ꓿ ꓮ ꓕꓽ ꓖꓶ ꓪꓴꓸ ꓟ ꓙꓽ ꓟꓶ ꓛꓲ ꓡ꓿ ꓥ ꓙꓲ ꓙꓲ ꓟꓲꓽ ꓕꓲ ꓟ ꓬꓰ ꓪꓴꓽ ꓐꓯ ꓗꓷ ꓠꓴ ꓡꓰ ꓔ ꓢꓲ ꓟ ꓐꓯ ꓢꓲ ꓢ-ꓓꓯ ꓠꓲ ꓕꓱ ꓡꓰ ꓮꓸ ꓫꓵ ꓥ ꓢꓲ ꓗꓸ ꓟ ꓠꓲ ꓗꓯꓸ ꓓꓳ ꓪ꓿ ꓠꓴ ꓡꓰ ꓔ ꓡꓯ꓿ ꓠꓴ ꓮ ꓡꓲ ꓟ ꓥ ꓛꓲ ꓫꓬꓹ ꓢꓲ ꓠꓴ ꓕꓱ ꓡꓱ ꓬꓰ ꓐꓯ ꓥ ꓐꓯ ꓪꓴꓸ ꓕꓱ꓿ ꓟꓸ ꓟꓲ ꓟꓸ ꓢꓲ ꓟ ꓔꓯ ꓡꓰ ꓟꓽ ꓐꓯ ꓣꓳ ꓕꓲ ꓦꓲ ꓘꓴꓽ ꓗꓪ ꓖꓶ ꓠꓲ ꓟꓴꓽ ꓖꓪ ꓤ ꓧꓳꓽ ꓗꓹ ꓪꓽ ꓘꓴ ꓤ ꓐꓯ ꓥ ꓪꓽ ꓘꓴ ꓟꓽ ꓗꓴꓸ ꓐꓯ ꓕꓲ ꓧꓪꓸ ꓙꓳ ꓕꓽ ꓬꓰ ꓮ ꓡꓲ ꓛꓬ ꓠꓲ ꓪꓽ ꓘꓴ ꓡ ꓐꓯ ꓠꓲ ꓕꓲ ꓘꓶꓽ ꓤ ꓐꓯ ꓜꓯꓼ ꓬꓲ ꓕꓽ ꓪꓴꓸ ꓕꓱ꓿ ꓗꓸ ꓠꓯꓸ ꓪꓴꓸ ꓣꓳ ꓟ ꓪꓽ ꓟꓽ ꓘꓴ ꓡꓳ ꓟ ꓕꓲ ꓔꓳ ꓒꓯꓼ ꓖꓴꓽ ꓠꓲ ꓐꓯ ꓖꓶ ꓟꓽ ꓘꓴ ꓡꓳ ꓟ ꓪꓴꓸ ꓑ ꓠꓽ ꓥ ꓕꓯ ꓫꓸ ꓔꓳ ꓣꓳ ꓐꓯ ꓢꓲ ꓠꓲ ꓥ ꓕꓱ ꓡꓱ ꓘꓪ ꓕꓯ ꓪꓴ-ꓢ ꓖꓶ ꓫꓸ ꓔꓳ ꓡ ꓬꓲ ꓟꓽ ꓢꓲ ꓠꓲ ꓥ ꓕꓱ ꓡꓱ ꓫꓸ ꓔꓳ ꓠ ꓘꓴ ꓫꓵꓽ ꓠꓲ ꓥ ꓟꓽ ꓘꓴ ꓐꓱ ꓫꓵꓽ ꓐꓯ ꓠꓲꓹ ꓫꓸ ꓓꓴ ꓟ ꓠꓲ ꓗꓳꓸ ꓬꓲ ꓓꓴ ꓟ ꓗꓳꓸ ꓬꓲ ꓝꓲ ꓪꓴꓸ ꓡꓰ ꓗꓹ ꓘꓶꓸ ꓬꓰ ꓚꓱꓹ ꓫꓵꓽ ꓕꓲ ꓟ ꓙꓳˍ ꓥ꓿ ꓖꓳ ꓡꓱ ꓠꓬꓲ ꓮꓽ ꓟ ꓥ ꓟꓲ ꓙꓲ-ꓢꓴ ꓠꓯꓸꓼ ꓗꓪ ꓔꓬ ꓐꓷˍ ꓠꓬ ꓥꓳ ꓟ ꓠꓬ ꓢꓳ ꓕꓴ ꓒꓲꓹ ꓓꓴ ꓬꓲ ꓓꓽ ꓟ ꓕꓲ ꓟ ꓥꓳ ꓛꓳ ꓒꓯꓹ ꓐꓴ ꓠꓴ ꓠꓲꓹ ꓟꓽ ꓐꓯˍ ꓚꓲ ꓛꓬ ꓢꓯꓼ ꓪꓽ ꓗꓪ ꓚꓳꓹ ꓐꓽ ꓐꓯˍ ꓮ ꓡꓲ ꓟ ꓢꓯꓼ ꓪꓽ ꓐꓯˍ ꓢꓲ ꓒꓽ ꓠꓯꓸꓼ ꓗꓪ ꓢꓷꓸ ꓠꓲꓹ ꓟ ꓠꓴ ꓢꓷꓸ ꓠꓲꓹ ꓐꓯ ꓠꓴ ꓮꓽ ꓔ ꓮꓽ ꓟꓴ ꓗꓪ ꓢꓴ ꓦꓴ ꓫꓵꓽ ꓔꓯ ꓟꓽ ꓐꓯˍ ꓛꓳ ꓒꓯꓹ ꓐꓴ ꓥ ꓐ ꓡ ꓓꓴ ꓟ ꓪꓴ-ꓢ ꓐꓱ ꓶ ꓐꓯ ꓢꓲ ꓪꓴ-ꓢ ꓔꓯ ꓔꓲ ꓖꓶ ꓟ ꓕꓲ ꓐꓱ ꓠꓽ ꓞꓲ ꓒꓯꓼ ꓔꓲ ꓐ ꓡ꓾ ꓕꓲ ꓐꓱ ꓠꓽ ꓕꓲ ꓦ ꓔꓲ ꓐ ꓡ꓾ ꓕꓲ ꓧꓪꓹ ꓧꓪ ꓠꓽ ꓥꓪ ꓦ ꓦ ꓐꓯ ꓟꓴ ꓘꓴ ꓕꓲ ꓔꓴ ꓖꓶ ꓔꓲ ꓐ ꓡ ꓢꓴ ꓙꓳˍ꓿ ꓬꓲ ꓗꓴ ꓚꓳ ꓡꓳ ꓠꓽ ꓟꓽ ꓥ ꓟꓳ ꓡꓰ ꓖꓶ ꓐ ꓡ ꓢꓴ ꓙꓳˍ ꓥꓳ꓿ ꓠꓲꓹ ꓟꓲ ꓠꓴ ꓮꓸ ꓫꓵ ꓐ ꓡ ꓡ ꓪꓴ-ꓢ ꓐꓱ ꓶ ꓫꓬꓹ ꓖꓶ ꓠꓬ ꓪꓴ-ꓢ ꓠꓲ ꓠꓴ ꓔꓯ ꓕꓽ ꓡꓰ ꓕꓷꓹ ꓟ ꓕꓲ ꓟ ꓮꓽ ꓖꓴ ꓦ ꓕꓽ ꓗꓸ ꓠꓯꓸ ꓗꓸ ꓟꓲ ꓕꓽ ꓡꓰ ꓕꓷꓹ ꓟ ꓟꓬꓽ ꓡ ꓝꓲˍ ꓟꓽ ꓢꓷ꓿ ꓥ ꓠꓬ ꓠꓴ ꓐꓱ ꓶ ꓠꓬ ꓪꓴ-ꓢ ꓠꓲ ꓖꓳ ꓟ ꓬꓰ ꓢꓲꓽ ꓕꓲ ꓝꓲꓸ ꓤ ꓐꓯ ꓟꓽ ꓢꓷ꓿ ꓕꓲ ꓦꓲ ꓢꓴ ꓔꓯ ꓢꓯꓼ ꓖꓶˍ ꓟ ꓗꓪ ꓐꓯ ꓟꓽ ꓢꓷ꓿ ꓞꓳ ꓡꓯꓸ ꓪꓴ ꓕꓲ ꓔ ꓔꓲ ꓠꓴ ꓙꓻ ꓡꓯꓽ ꓧꓳ ꓗꓴꓸ ꓔ ꓖꓳ ꓡꓱ ꓐꓯ ꓞꓳ ꓡꓯꓸ ꓔꓯ ꓮ ꓡꓲ ꓢꓯꓼ ꓖꓴ ꓠꓹ ꓪꓴ-ꓢ ꓥ ꓠꓽ ꓟꓸ ꓟꓲ ꓚ ꓕꓲ ꓗꓪ ꓚꓬꓴ ꓚ ꓟꓽ ꓗꓴꓸ꓿ ꓳ ꓡꓱ ꓖꓶ ꓥ ꓟꓷꓽ ꓠꓷꓹ ꓟ ꓕꓱ ꓟ ꓮ ꓡꓲ ꓢꓲ ꓠꓲ ꓪꓴ-ꓢ ꓐꓱ ꓶ ꓕꓲ ꓫꓵꓽ ꓙꓲ ꓖꓴ ꓙꓳ ꓠ ꓬꓲ ꓠꓹ ꓟ ꓐꓱ ꓶ ꓠꓴ ꓧꓳꓽ ꓖꓶ ꓡꓯ꓿ ꓥꓪ ꓟꓷꓽ ꓠꓷꓹ ꓠꓴ ꓔꓯ ꓡꓯꓼ ꓙꓱˍ ꓥꓳ꓿ ꓥꓪ ꓟꓬ ꓢꓶꓽ ꓠꓴ ꓔꓯ ꓡꓯꓼ ꓙꓱˍ ꓥꓳ꓿ ꓥ ꓠꓸ ꓑꓳ ꓠꓴ ꓔꓯ ꓡꓯꓼ ꓙꓱˍ ꓥꓳ꓿ ꓬꓲ ꓚꓬ ꓐꓯ ꓕꓽ ꓕꓲ ꓠꓲꓹ ꓟ ꓡꓱꓸꓼ ꓕꓲ ꓦ ꓡꓱꓸꓼ ꓕꓲ ꓶꓻ ꓟꓬ ꓡꓱꓸꓼ ꓐꓯˍ ꓟ ꓕꓲ ꓗꓪ ꓛꓲ ꓡꓳ ꓫꓵꓽ꓿ ꓪꓴ-ꓢ ꓳ꓾ ꓠꓴ ꓔꓯ ꓡꓯꓼ ꓙꓱˍ ꓥꓳ ꓟ ꓥꓪ ꓐ ꓡ ꓟ ꓮꓽ ꓙꓵ ꓟꓽ ꓞꓲ ꓗꓳꓸ ꓬꓲ ꓓꓴ ꓟ ꓠꓬ ꓪꓴ-ꓢ ꓠꓴ ꓔꓯ ꓡꓯꓼ ꓙꓱˍ ꓥꓳ꓿ ꓬꓰ-ꓢꓴ ꓡꓯꓼ ꓐꓳ ꓔꓶꓸ ꓓꓴ ꓟꓲꓽ ꓕꓯ ꓗꓪ ꓮꓽ ꓙꓵ ꓶꓻ ꓡꓲꓽ ꓓꓽ ꓟ ꓟꓯꓼ ꓩꓴ ꓢꓲ ꓛꓬ ꓩꓴˍ ꓥꓳ꓿ ꓠꓲꓹ ꓟꓲ ꓖꓳ ꓑꓳꓸ ꓠꓬ ꓪꓴ-ꓢ ꓶꓻ ꓢꓲ ꓟꓯꓼ ꓖꓯ ꓥꓪ ꓚꓲ ꓛꓬ ꓶꓻ ꓟꓽ ꓟꓯꓻꓳ ꓐꓯˍ ꓟ ꓬꓲ ꓟꓸ ꓟꓲ ꓕꓱ ꓡꓰ ꓡꓺꓳ ꓫꓵꓽ꓿ ꓕꓲ ꓕꓱ ꓐꓯ ꓐꓯ ꓢ ꓢ ꓤ ꓪꓴꓸ ꓡꓰ ꓐꓯ ꓠꓸ ꓪꓴꓸ ꓡꓰ ꓖꓶ ꓬꓰ ꓠꓬꓲ ꓟꓽ ꓡꓰ ꓔ ꓢꓶ ꓪꓽ ꓘꓴ ꓕꓲ ꓑ ꓟ ꓮ ꓡꓲ ꓔ ꓦꓳ ꓑ ꓟ ꓮ ꓠꓯ ꓪꓽ ꓘꓴ ꓓꓴ ꓟ ꓡꓰ ꓟꓽ ꓓꓳ ꓬꓰ ꓢꓴ ꓔ ꓪꓴꓸ ꓠꓶ ꓟ ꓕꓲ ꓗꓪ ꓠꓬꓲ ꓗꓪ ꓠꓬꓲ ꓪꓴꓸ ꓡꓰ ꓓꓵꓽ ꓙ ꓛꓲ ꓠꓽ ꓣꓳ ꓚꓲ ꓛꓬ ꓠꓲꓹ ꓟ ꓠꓲ ꓣꓳ ꓔꓯ ꓠꓬꓲ ꓜꓲ ꓫꓵꓽ ꓙꓳˍ ꓥ꓿ ꓛꓳ ꓒꓯꓹ ꓐꓴ ꓥꓳ ꓘꓳ ꓣꓴ ꓥ ꓧꓶꓸ ꓕꓯ ꓪꓴꓸ ꓡꓰ ꓔ ꓥꓳ꓿ ꓪꓴꓸ ꓡꓰ ꓥ ꓟꓲ ꓢꓲ ꓒꓽ ꓠꓯꓸꓼ ꓗꓪ ꓟꓶ ꓠꓽ ꓥꓪ ꓬꓲ ꓫꓵꓼ ꓥꓳ꓿ ꓢꓲ ꓒꓽ ꓠꓯꓸꓼ ꓗꓪ ꓥꓪ ꓗꓳ ꓓꓱ ꓔꓲ ꓢꓲ ꓔꓴ ꓡ ꓕꓽ ꓦ ꓠꓯꓸꓼ ꓗꓪ ꓗꓳ ꓓꓱ ꓦ ꓐꓰ ꓶꓻ ꓟꓬ ꓐꓰ ꓢꓯꓼ ꓟꓬ ꓮꓽ ꓙꓵ ꓠꓬ ꓬꓲ ꓫꓵꓼ ꓥꓳ꓿ ꓝꓲ ꓓꓴ ꓒꓳ-ꓡꓳ ꓖꓶ ꓕꓱ ꓡꓱ ꓐꓯ ꓪꓴ-ꓢ ꓐꓯ ꓘꓶꓽ ꓗꓪ ꓕꓱ ꓡꓱ ꓬꓲꓼ ꓠꓬꓲꓸ ꓖꓶ ꓡ ꓧꓳꓹ ꓡꓰ ꓝꓲˍ ꓟ ꓪꓴ-ꓢ ꓐꓰ ꓧꓳꓹ ꓡꓰ ꓝꓲˍ ꓟ ꓙ ꓖꓴ ꓗꓪ ꓥꓪ ꓛꓳ ꓠꓲꓹ ꓫꓵˍ ꓟꓽ ꓞꓲ ꓪꓴ-ꓢ ꓐꓱ ꓶ ꓥꓪ ꓢꓯꓼ ꓕꓵꓼ ꓠꓲꓹ ꓫꓵˍ ꓥꓳ ꓡꓰ꓿ ꓕꓱ ꓟ ꓟꓽ ꓢꓷꓸ ꓓꓳ ꓫꓵꓽ ꓟꓸ ꓟꓲ ꓟꓽ ꓥ꓿ ꓠꓲꓹ ꓟꓲ ꓠꓬ ꓬꓲꓼ ꓠꓬꓲꓸ ꓖꓶ ꓡꓯꓽ ꓘꓳˍ ꓟ ꓟꓸ ꓟꓲ ꓐꓯ ꓠꓲꓹ ꓫꓵˍ ꓥꓳ ꓥ꓿ ꓪꓴ-ꓢ ꓐꓰ ꓧꓳꓹ ꓡꓰˍ ꓟ ꓟꓲ ꓮ ꓡꓲ ꓬꓰ ꓕꓲ ꓥꓪ ꓚꓲ ꓛꓬ ꓧꓳꓹ ꓡꓰ ꓠꓹ ꓟ ꓐꓱ ꓶ꓾ ꓠꓬꓲ ꓥꓪ ꓚꓳ ꓡꓳ ꓡꓳ ꓟ ꓡ ꓞꓳ ꓔꓯ ꓪꓴ-ꓢ ꓐꓰ ꓧꓳꓹ ꓡꓰ ꓠꓹ ꓟ ꓐꓱ ꓶ꓾ ꓢ ꓥꓪ ꓔꓬ ꓟ ꓕꓲ ꓘꓴ ꓜꓲ ꓞꓳ ꓕꓲ ꓗꓹ ꓢꓴ ꓥ ꓟꓲ ꓪꓴ-ꓢ ꓔꓯ ꓧꓳꓹ ꓡꓰ ꓠꓹ ꓟ ꓐꓱ ꓶ ꓮ ꓡꓲ ꓬꓰ꓿ ꓧꓳꓹ ꓡꓰ ꓐꓯ ꓕꓯ ꓠꓲ ꓙꓻ ꓡꓯꓽ ꓘꓳ ꓛꓱꓽ ꓟ ꓗꓪ ꓖꓶ ꓥꓳ꓿ ꓖꓳ ꓡꓱ ꓟꓲ ꓬꓲ ꓪꓴꓸ ꓕꓲ ꓛꓳꓽ ꓟ ꓠꓽ ꓪꓴ-ꓢ ꓮ ꓡꓲ ꓟ ꓥ ꓐꓯˍ ꓟ ꓢꓷꓸ ꓡꓰ ꓠꓹ ꓟ ꓐꓱ ꓶ ꓮꓽ ꓘꓶꓸ ꓣꓳ ꓚꓬ ꓡꓳ ꓛꓳ ꓒꓯꓹ ꓐꓴ꓿ ꓪꓴ-ꓢ ꓠꓬ ꓕꓲ ꓔꓲꓸ ꓡꓰ ꓟ ꓪꓴ-ꓢ ꓥꓳ꓿ ꓣꓳ ꓡꓰ ꓔ ꓠꓲ ꓧꓳꓹ ꓡꓰ ꓝꓲ ꓠꓹ ꓔ ꓐꓯ ꓕꓯ ꓬꓲ ꓥ ꓟꓲ ꓣꓳ ꓔꓯ ꓠꓵꓻ ꓠꓲꓹ ꓟꓳꓸ ꓖꓶ ꓡ ꓢꓲ ꓣꓳ ꓥ ꓟꓲ ꓠꓵꓻ ꓠꓲꓹ ꓕꓱ ꓟ ꓔꓯ ꓫꓸ ꓟꓳ ꓐꓯˍ ꓟ ꓗꓪ ꓐꓰ ꓘꓳ ꓣꓴˍ ꓐꓯ ꓟꓽ ꓘꓳ ꓣꓴˍ ꓐꓯ꓿ ꓕꓲ ꓐꓶꓽ ꓮ ꓓꓲ ꓠꓵˍ ꓖꓶ ꓟꓽ ꓐꓯˍ ꓟ ꓕꓲ ꓶꓻ ꓟꓬ ꓡꓱꓸꓼ ꓕꓲ ꓦ ꓡꓱꓸꓼ ꓕꓲ ꓐꓶꓽ ꓦ ꓓꓵ ꓟꓽ ꓐꓯˍ ꓐꓳ ꓗꓪ ꓖꓶ ꓥꓳ ꓪꓯ꓿ ꓕꓲ ꓢꓯꓼ ꓡꓱꓸꓼ ꓠꓴ ꓢꓯꓼ ꓕꓲ ꓐꓶꓽ ꓟ ꓓꓰ ꓐꓯˍ ꓟ ꓐꓯˍ꓿ ꓬꓲ ꓟꓸ ꓟꓲ ꓐꓯ ꓓꓴ ꓟ ꓠꓲ ꓠꓴ ꓡ ꓞꓳ ꓣꓱꓽˍ ꓟ ꓧꓪꓸ ꓛꓲꓽ ꓠꓲꓹ ꓕꓱ ꓟ ꓪꓴ-ꓢ ꓔꓯ ꓡꓯꓼ ꓙꓱ ꓡꓯ꓿ ꓖꓳ ꓕꓯ ꓪꓴ-ꓢ ꓠꓲ ꓮꓽ ꓙꓵ ꓣꓳ ꓠ ꓙ ꓖꓴˍ ꓠꓲ ꓟꓴꓽ ꓗꓪ ꓗꓴꓷꓼ ꓐ ꓔ ꓕꓱ ꓕꓱ ꓡꓰ ꓝꓸ ꓬꓰ ꓠ ꓙ ꓖꓴˍ ꓠꓲ ꓖꓳ ꓕꓯ ꓪꓴ-ꓢ ꓐꓰ ꓠꓬꓲꓽ ꓗꓴ ꓛꓲˍ ꓟ ꓧꓪꓸ ꓡꓰ ꓕꓯ ꓟꓲ ꓠꓯ ꓗꓪ ꓔꓳꓹ ꓜꓳꓽ ꓡ ꓟ ꓔꓯ ꓣꓳ ꓥ ꓟꓲ ꓧꓪꓸ ꓡꓰˍ ꓥꓳ꓿ ꓟꓽ ꓞꓲ ꓮꓸ ꓓꓲꓽ ꓒꓵꓽˍ ꓟ ꓕꓲ ꓟ ꓙꓳˍ꓿ ꓣꓳ ꓕꓱ ꓡꓱ ꓬꓰˍ ꓥꓳ ꓐꓯ ꓠꓬ ꓣꓳ ꓠꓲꓹ ꓟ ꓠꓯꓸꓼ ꓗꓪ ꓮꓸ ꓫꓵ ꓕꓲ ꓟ ꓟꓶˍ꓾ ꓢꓲ ꓡꓲ ꓟ ꓟꓶˍ꓿ ꓥꓪ ꓫꓵˍ ꓟꓲ ꓥꓪ ꓙꓬ ꓫꓸ ꓟꓽ ꓛꓵ꓾ ꓫꓸ ꓠꓯ ꓐꓱ ꓶˍ ꓟꓲ ꓥꓪ ꓙꓬ ꓫꓸ ꓟꓽ ꓛꓵ ꓥꓳ ꓡꓰ꓿ ꓥꓪ ꓢꓷꓸ ꓠꓲꓹ ꓟꓽ ꓡꓳ꓾ ꓢꓷꓸ ꓠꓲꓹ ꓚꓰ ꓔꓯ ꓥꓪ ꓮꓽ ꓙꓵ ꓡꓯꓼ ꓙꓱ ꓓꓳ꓿ ꓥꓪ ꓚꓴꓽ ꓬꓲꓹ ꓟꓽ ꓙꓳ꓾ ꓟꓽ ꓛꓵ ꓚꓴꓽ ꓬꓲꓹ ꓙꓳ ꓢꓴ ꓟ ꓔꓯ ꓥꓪ ꓡꓯꓼ ꓙꓱ ꓦ ꓓꓰꓽ ꓦ꓿ ꓬꓲ ꓦꓬꓼ ꓬꓲ ꓠꓬꓲ ꓥꓪ ꓠꓴꓽ ꓟꓽ ꓢꓷꓸ꓾ ꓟꓽ ꓛꓵ ꓢꓷꓸ ꓢꓴ ꓟ ꓔꓯ ꓥꓪ ꓠꓴꓽ ꓢꓷꓸ ꓡꓯꓽ ꓘꓳ ꓥ꓾ ꓥꓪ ꓠꓴꓽ ꓙꓻ ꓡꓯꓽ ꓘꓳ ꓙꓳ ꓪ꓿ ꓮ ꓟꓯꓸ꓿ ꓪꓴ-ꓢ ꓠꓽ ꓠꓴ ꓔꓯ ꓟꓽ ꓙꓲ ꓟ ꓕꓲ ꓫꓵꓻ ꓡꓰ ꓟꓽ ꓬꓰ꓿ ꓠꓴ ꓐꓱ ꓶ ꓠꓻ ꓐꓽ ꓕꓲ ꓒꓳ-ꓡꓳ ꓠꓬꓲ ꓢꓯꓼ ꓟ ꓟꓽ ꓟꓳꓻ ꓬꓰ ꓕꓽ ꓬꓲ ꓐꓱ ꓶ ꓟꓽ ꓙꓲ ꓠ ꓬꓲ ꓫꓵꓽ ꓟꓽ ꓥ꓿ ꓧꓪꓸ ꓛꓲꓽ ꓡ ꓠꓹ ꓟ ꓐꓱ ꓶ ꓬꓰ ꓥ꓿ ꓖꓳ ꓡꓱ ꓠꓬꓲ ꓝꓲ ꓓꓴ ꓒꓳ-ꓡꓳ ꓖꓶ ꓪꓴꓸ ꓡꓱ ꓫꓵꓽ ꓔꓳꓹ ꓜꓳꓽ ꓟ ꓑꓶꓸ ꓓꓴ ꓮꓸ ꓫꓵ ꓗꓪˍ ꓟꓲ ꓗꓹ ꓛꓲˍ ꓟ ꓚꓬꓹ ꓟ ꓪꓴ-ꓢ ꓔꓯ ꓫꓸ ꓟꓳ ꓐꓯ ꓗꓴꓸ ꓟ ꓐꓯˍ ꓟ ꓕꓱ ꓟ ꓑꓶꓸ ꓓꓴ ꓕꓱ ꓡꓱ ꓐꓱ ꓫꓵꓽ ꓥꓳ ꓐꓯ ꓓꓴ ꓟ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓲꓹ ꓟꓲ ꓕꓱ ꓗꓪ ꓮꓽ ꓟꓬꓹ ꓫꓵ ꓐꓯ ꓓꓴ ꓠꓬ ꓙꓳˍ ꓥꓳ ꓥ꓿ ꓣꓳ ꓮ ꓡꓲ ꓥ ꓪꓴ-ꓢ ꓔꓯ ꓙꓳ ꓒꓵꓽˍ ꓟ ꓙꓳ ꓠ ꓔ ꓙꓳ ꓒꓵꓽ ꓕꓲ ꓘꓶꓽ ꓟ ꓗꓷ ꓡꓲ ꓢꓴ ꓥꓳꓽ ꓗꓪ ꓡꓲ ꓐꓯ ꓟꓽ ꓠ ꓢꓲ ꓐꓯ ꓦꓳ ꓫꓬꓼ ꓐꓷˍ꓿ ꓧꓪꓽ ꓒꓴ ꓥꓳꓽ ꓗꓪ ꓗꓷ ꓩꓲ-ꓣ ꓐꓯˍ꓾ ꓩꓲ-ꓣ꓿ ꓔꓽ ꓠꓴ ꓟ ꓡꓳ ꓐꓯ ꓕꓽ ꓩꓲ-ꓣ ꓐꓯ ꓫꓴ ꓕꓲ ꓒ ꓟ ꓥ꓿ ꓟꓯꓼ ꓟ ꓡꓳ ꓐꓯ ꓕꓽ ꓟꓵꓽ ꓓꓵꓳ ꓐꓯ ꓕꓽ ꓪꓴꓸ ꓕꓲ ꓒ ꓟ ꓡꓰ ꓔ ꓙꓳ ꓐꓱ ꓫꓵꓽ꓿ ꓖꓳ ꓡꓱ ꓟꓲ ꓮ ꓠꓱ ꓕꓽ King James ꓦꓬꓼ ꓠꓬꓲ ꓗꓪ ꓩꓲ-ꓣ ꓕꓲ ꓘꓶꓽ ꓟ ꓠꓴ ꓮ ꓡꓲ ꓟ ꓥ꓾ ꓖꓳ ꓟ ꓮ ꓡꓲ ꓟ ꓥ꓾ ꓮ ꓡꓲ ꓕꓲ ꓙꓶꓻ ꓟ ꓒꓵꓽ ꓠꓹ ꓔꓳꓸ ꓫꓵꓽ꓾ ꓒꓵꓽ ꓓꓴ ꓟ ꓠꓲꓹ ꓟ ꓗꓪ ꓚꓳ ꓖꓳ ꓕꓲ ꓙꓶꓻ ꓗꓪ ꓒꓵꓽ ꓪ ꓡꓰ ꓝꓲ ꓐꓱ ꓫꓵꓽ ꓬꓲ ꓠꓲꓹ ꓟ ꓥ ꓐꓯ ꓢꓲ ꓡꓲ ꓢꓴ ꓥꓪ ꓡꓰ ꓐꓯ ꓟꓽ ꓗꓴꓸ ꓠꓲ ꓙꓳ ꓠꓽ ꓙꓳˍ ꓥꓳ꓿ ꓪꓴꓸ ꓡꓰ ꓗꓷ ꓒꓵꓽ ꓓꓴ ꓟ ꓗꓪ ꓗꓷ ꓢꓲ ꓐꓯ ꓘꓶ ꓬꓲ ꓫꓵꓼ ꓚꓰꓼ ꓦꓳ ꓫꓵꓽ ꓙꓳ ꓒꓵꓽ ꓐꓱ ꓫꓵ ꓥꓳ ꓡꓰ꓿ ꓮꓽ ꓔꓳ ꓔꓳ ꓙꓳˍ ꓓꓰ ꓐꓯ ꓕꓯ ꓢ ꓘꓪ ꓬꓲꓼ ꓟꓶ ꓟꓽ ꓠꓺꓳ ꓡꓯ꓿ ꓙꓳ ꓒꓵꓽ ꓐꓯ ꓕꓯ ꓪꓴ-ꓢ ꓮ ꓡꓲ ꓟ ꓥ ꓓꓯ ꓟ ꓢꓷꓸ ꓔ ꓟ ꓑꓶꓸ ꓓꓴ ꓒꓵꓽˍ ꓟ ꓠꓲꓹ ꓟ ꓗꓪ ꓚꓳ ꓬꓲ ꓔꓯ ꓡꓲ ꓢꓴ ꓥꓪ ꓕꓲ ꓘꓶꓽ ꓙꓳˍ ꓔꓯꓹ ꓔ ꓐꓱ ꓫꓵ꓿ ꓪ ꓔꓲ ꓥ ꓕꓯ ꓬꓲ ꓠꓲ ꓮ ꓡꓲ ꓐꓯ ꓠꓬ ꓮ ꓡꓲ ꓥꓪ ꓒꓵꓽ ꓛꓳˍ ꓥꓳ ꓐꓱ ꓫꓵ꓿ ꓠꓬꓲ ꓘꓶꓽ ꓕꓲ ꓘꓶꓽ ꓠꓯ ꓠꓲ ꓣꓳ ꓐꓱ ꓶ ꓕꓲ ꓕꓽ ꓗꓷ ꓔ ꓮꓽ ꓘꓶꓸ ꓒꓵꓽˍ ꓟ ꓕꓲ ꓫꓵꓽ ꓥꓳ ꓐꓯ ꓢꓴ ꓔꓯ ꓥ ꓟꓲ ꓟꓸ ꓖꓶ ꓪ ꓝꓲ ꓙꓳ꓿ ꓕꓲ ꓧꓪꓹ ꓧꓪ ꓠꓬ ꓥ ꓕꓱ ꓡꓱ ꓬꓰˍ ꓐꓯ ꓮ ꓡꓲ ꓗꓷ ꓔꓴ ꓗꓪ ꓛꓳꓽ ꓒꓯꓹ ꓔꓯ ꓠꓬ ꓥ ꓕꓯ ꓕꓱ ꓡꓱ ꓐꓯ ꓡ ꓥꓳ꓿ ꓙꓬꓽ ꓫꓸ ꓢꓲ ꓠꓲ ꓣꓳ ꓬꓰ ꓠꓯ ꓔꓳꓸ ꓫꓵꓽ ꓕꓲ ꓫꓵꓽ ꓠꓲꓹ ꓟ ꓘꓴꓽ ꓠꓬꓲ ꓔ ꓢꓲ ꓟꓽ ꓬꓰ ꓫꓵꓽ ꓮ ꓠꓬꓲ ꓧꓪ ꓗꓷ ꓡꓰ ꓪ꓿ ꓥ ꓕꓱ ꓡꓱ ꓬꓰˍ ꓐꓯ ꓪ ꓟꓽ ꓥ ꓔꓯ ꓢꓲ ꓙꓽ ꓟꓶ ꓡ ꓓꓴ꓾ ꓥ ꓔꓯ ꓮꓽ ꓔꓳ ꓔꓳ ꓐꓯ ꓡ ꓓꓴ꓾ ꓮ ꓬꓰ ꓮ ꓡꓲ ꓢꓯꓼˍ ꓐꓯ ꓠꓲ ꓐꓯ ꓡ ꓡꓰ ꓟꓽ ꓢꓷ꓿ ꓐꓯ ꓡꓰ ꓙꓽ ꓟꓶ ꓢꓲ ꓬꓲ ꓙꓲꓽ ꓙꓳ ꓓꓴ ꓟ ꓟꓽ ꓬꓰ ꓪꓳ ꓫꓵꓽ ꓡꓰ ꓮ ꓠꓬꓲ ꓫꓵꓽ ꓙꓳ꓿ ꓮ ꓠꓬꓲ ꓧꓪ ꓥ ꓕꓱ ꓡꓱ ꓛꓳ ꓖꓶ ꓮ ꓡ ꓣꓱ ꓖꓴ ꓟꓽ ꓓ ꓓꓳ꓿ ꓥ ꓕꓲ ꓘꓶꓽ ꓐꓯ ꓐꓱ ꓫꓵꓽ ꓬꓲ ꓪꓽ ꓡꓰ ꓙꓽ ꓟꓶ ꓡ ꓬꓲ ꓟꓽ ꓢꓷꓸ ꓢꓲ ꓟꓽ ꓬꓲ ꓫꓵꓽ ꓟꓽ ꓥ ꓐꓯ ꓬꓲ ꓪꓽ ꓜꓴ ꓡꓯꓼ ꓟꓽ ꓕꓱ ꓫꓵꓽ ꓫꓬ ꓠꓲ ꓐꓯ ꓢꓲ ꓠꓲ ꓪꓴ-ꓢ ꓐꓱ ꓶ ꓟ ꓑꓶꓸ ꓓꓴ ꓓꓴ ꓟ ꓠꓲꓹ ꓟ ꓟ ꓟꓽ ꓬꓰ ꓪ ꓣꓳ ꓫꓵꓽ꓿ ꓝꓲ ꓓꓴ ꓒꓳ-ꓡꓳ ꓕꓱ ꓡꓱ ꓐꓱ ꓫꓬ ꓠꓯ ꓥ ꓠꓴ ꓞꓳ ꓟꓶ ꓞꓳ ꓪꓴꓸ ꓡꓰ ꓬꓰ ꓠꓬꓹ ꓐꓯ ꓖꓶ ꓪꓴ-ꓢ ꓐꓱ ꓶ ꓬꓰ ꓠꓬꓲ ꓫꓵꓽ ꓥ꓿ ꓥꓪ ꓠꓴꓽ ꓔꓱꓹ ꓥꓪ ꓠꓴꓽ ꓟꓽ ꓥ꓿ ꓟꓶˍ ꓐꓯ ꓝꓲ ꓓꓴ ꓒꓳ-ꓡꓳ ꓮ ꓡꓲ ꓟꓶ ꓫꓬ ꓐꓯ ꓢꓲ ꓙꓱ-ꓣꓴ-ꓢ-ꓡꓱ ꓗꓪ ꓛꓳ ꓡ ꓡ ꓢꓲ ꓠꓲ ꓬꓲ ꓖꓬ ꓟ ꓮꓽ ꓙꓵ ꓗꓪ ꓐꓶ ꓙꓬ ꓡꓳ ꓫꓬ ꓠꓲ ꓠꓲ ꓟꓸ ꓦ ꓓꓴ ꓕꓯ ꓦ ꓙꓳ ꓔꓯ ꓞꓳ ꓟꓽ ꓒ ꓟ ꓠꓬ ꓔꓶ ꓒ ꓟ ꓟꓸ ꓛꓬ ꓒ ꓟ ꓦ ꓡꓱ ꓢꓴ ꓞꓳ ꓟꓳꓽ ꓔꓯ ꓮꓽ ꓔꓳ ꓔꓳ ꓡꓳꓽ ꓒ ꓟ ꓐꓯ ꓢꓲ ꓣꓳ ꓬꓰ-ꓢꓴ ꓡꓰ ꓞꓳ ꓫꓵꓽ ꓔꓯ ꓐꓬ ꓡꓰ ꓝꓲ ꓒ ꓟ ꓮ ꓠꓬꓲ ꓫꓵꓽ ꓐꓯ ꓦ ꓡꓰ ꓢꓲ ꓪ ꓕꓯ ꓬꓲ ꓖꓶ ꓠꓲ ꓑꓶꓸ ꓓ ꓧꓪꓽ ꓠꓲꓹ ꓔꓲ ꓮ ꓡꓲ ꓥ ꓟꓽ ꓥ ꓖꓶ ꓫꓵꓽ ꓙꓳ ꓡꓰ ꓢꓯꓼ ꓕꓵꓼ ꓫꓵꓽ꓿ ꓪ ꓐꓯ ꓥ ꓞꓳ ꓟꓶ ꓥꓳ ꓐꓯ ꓠꓲ ꓥ ꓪꓴ-ꓢ ꓐꓱ ꓶ ꓞꓳ ꓟꓶ ꓕꓲ ꓬꓰ ꓥꓳ ꓥ ꓝꓲ꓿ ꓪ ꓡꓰ ꓖꓶ ꓠꓴ ꓪꓽ ꓥ ꓔꓯ ꓠ ꓠꓹ ꓦ ꓢꓴ ꓟꓸ ꓟꓲ ꓟ ꓔꓯ ꓙ ꓜꓲ ꓢꓴ ꓠꓯꓼ ꓠꓲ ꓢꓷꓸ ꓔ ꓥꓳ꓿ ꓥ ꓮꓽ ꓔꓳ ꓔꓳ ꓐꓱ ꓫꓵꓽ ꓟꓽ ꓥ꓿ ꓥ ꓕꓱ ꓗꓪ ꓞꓳ ꓐꓶ ꓐꓯ ꓠꓲ ꓐꓯ ꓓꓴ ꓟ ꓔꓯ ꓜꓲꓽ ꓠꓬꓹ ꓓꓴ ꓟ ꓠꓴ ꓪꓽ ꓑ ꓙꓽ ꓪ ꓢꓲ ꓠꓴ ꓪꓽ ꓥ ꓟꓲ ꓒꓵꓽ ꓟ ꓟꓸ ꓟꓲ ꓠ ꓠꓹ ꓟꓶ ꓠꓹ ꓟ ꓐꓱ ꓥ ꓕꓱ ꓡꓱ ꓜꓲꓽ ꓥꓳ ꓐꓱ ꓫꓵ꓿ ꓝꓲ ꓓꓴ ꓒꓳ-ꓡꓳ ꓐꓯ ꓟ ꓬꓲ ꓟꓸ ꓟꓲ ꓠꓬ ꓠꓯꓸ ꓠꓯꓸ ꓕꓲ ꓕꓲ ꓗꓪ ꓕꓱ ꓡꓱ ꓙꓳ꓿ ꓕꓱ ꓟ ꓢꓯꓼ ꓖꓶ ꓘꓶꓽ ꓕꓲ ꓟ ꓟ ꓠꓽ ꓠꓲ ꓣꓳ ꓗꓳ ꓡꓳ ꓗꓪ ꓥ ꓟꓲ ꓬꓲꓼ ꓤ ꓠꓬꓲ ꓤ ꓐꓴ ꓕꓲ ꓧꓪꓹ ꓧꓪ ꓠꓽ ꓣꓳ ꓗꓷ ꓑꓶꓸ ꓟꓽ ꓡꓳꓼ ꓥ ꓢꓶ ꓥ ꓔꓯ ꓟꓴꓽ ꓗꓪ ꓗꓪ ꓡꓯ ꓐꓯ ꓢꓲ ꓐꓯ ꓡ ꓐꓯ ꓥ ꓠꓽ ꓟꓽ ꓑꓶꓸ ꓔꓶ ꓟ ꓥ ꓢꓷꓸ ꓔ ꓐꓯ ꓢꓯꓼ ꓖꓯ ꓥ ꓕꓱ ꓥ ꓕꓱ ꓡꓱ ꓡꓳꓽ ꓤ ꓔ ꓳ ꓑ ꓡꓰ ꓢꓲ ꓟꓶ ꓓꓴ ꓟ ꓖꓯ ꓬꓲ ꓢꓯꓼ ꓟ ꓘꓴ ꓟꓽ ꓘꓴ ꓠꓬꓲ ꓥꓳ ꓡꓰ ꓪꓴꓸ ꓡꓰ ꓗꓷ ꓛꓲ ꓐꓴ ꓤ ꓛꓲ ꓡꓰ ꓐꓯ ꓐꓯ ꓳ ꓟ ꓥ ꓗꓷ ꓳ ꓘꓰ ꓐꓱ ꓫꓴ ꓣꓳ ꓔꓯ ꓘꓴ ꓔꓳ ꓫꓵ ꓬꓲ ꓐꓯ ꓢꓲ ꓪꓴ-ꓢ ꓠꓲ ꓪ ꓔ ꓠ ꓖꓴ ꓪꓴ ꓫꓵ ꓙꓳ ꓥꓳ ꓥ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓔꓯ ꓗꓪ ꓢꓲ ꓠꓲ ꓔ ꓟ ꓮꓽ ꓟꓯꓹ ꓫꓵ ꓠꓬ ꓙꓳ ꓥꓳ꓿ ꓮ ꓡꓲ ꓠꓲ ꓕꓲ ꓠꓲꓹ ꓟ ꓡꓱꓸꓼ ꓕꓲ ꓶꓻ ꓟꓬ ꓡꓱꓸꓼ ꓐꓯ ꓓꓴ ꓟ ꓕꓽ ꓟꓲ ꓡꓲ ꓝꓲ ꓬꓲ ꓫꓵꓼ ꓥꓳ ꓠꓲꓹ ꓟꓲ ꓠꓴ ꓠꓲꓹ ꓟꓲ ꓔꓯ ꓗꓪ ꓗꓹ ꓘꓶꓽ ꓛꓳ ꓓꓳ ꓬꓰ ꓕꓽ ꓮꓽ ꓢꓳꓸ ꓓꓵꓽ ꓡ ꓟ ꓡꓰ ꓠꓲ ꓕꓽ ꓢꓪꓸ ꓡꓯ ꓟ ꓪꓴ-ꓢ ꓐꓯ ꓘꓶꓽ ꓪꓴꓸ ꓡꓰ ꓙꓳ ꓐꓯ ꓕꓲ ꓘꓶꓽ ꓟ ꓠꓯꓸ ꓥ꓿ ꓮ ꓕꓽ ꓪꓴ-ꓢ ꓠꓲ ꓣꓳ ꓔꓯ ꓟꓲ ꓐꓬꓱꓼ ꓘꓶꓽ ꓕꓲ ꓟ ꓕꓲ ꓟ ꓟꓳꓸ ꓦ ꓕꓽ ꓠꓽ ꓠꓲ ꓮ ꓡꓲ ꓐꓯ ꓥ ꓙꓳ ꓙꓳ ꓟꓽ ꓑꓶꓸ ꓔ ꓐꓯ ꓐꓰ ꓕꓲ ꓘꓶꓽ ꓐꓯ ꓫꓵꓽ ꓠꓬꓲ ꓐꓱ ꓫꓬ ꓠꓯ ꓪꓴꓸ ꓐꓯ ꓪꓴ-ꓢ ꓥ ꓔꓯ ꓕꓲ ꓟ ꓬꓰ ꓠꓹ ꓟ ꓐꓱ ꓙꓽ ꓟꓶ ꓛꓲ ꓡꓳ꓿ ꓥ ꓙꓳ ꓙꓳ ꓠꓯꓹ ꓟꓽ ꓑꓶꓸ ꓔ ꓪꓴꓸ ꓡꓰ ꓖꓶ ꓥ ꓔꓯ ꓛꓳꓽ ꓒꓯꓹ ꓕꓲ ꓣꓳ ꓔ ꓠꓹ ꓟ ꓐꓱ ꓡꓰ ꓙꓳ꓿ ꓪꓴꓸ ꓟ ꓖꓶ ꓠ ꓠꓬꓲ ꓗꓴꓸ ꓠꓴ ꓔꓳꓸ ꓫꓬꓼ ꓐꓷˍ ꓥꓳ ꓡꓰ ꓗꓷ ꓗꓪ ꓟꓸ ꓟ ꓬꓳ-ꓦ-ꓠ ꓔꓯ ꓔꓴ ꓗꓪ ꓟꓴꓽ ꓗꓪ ꓟꓸ ꓐꓯ ꓡꓯ ꓗꓪ ꓡꓯ ꓐꓯ ꓕꓽ ꓥ ꓗꓪ ꓟꓽ ꓑꓶꓸ ꓐꓯ꓿ ꓪꓴꓸ ꓟꓯꓼ ꓠꓴ ꓛꓳꓽ ꓒꓯꓹ ꓕꓲ ꓣꓳ ꓧꓳꓽ ꓢꓲ ꓡꓯꓼ ꓐꓯ ꓐꓯ ꓳ ꓘꓰ ꓐꓯ ꓫꓴ ꓕꓲ ꓒ ꓟ ꓠꓬ ꓥꓳ ꓡꓰ ꓟꓸ ꓟꓲ ꓟ ꓕꓲ ꓡꓰ ꓡꓳ ꓫꓴ ꓥꓳ ꓡꓯ ꓗꓷ꓿ ꓬꓲꓼ ꓤ ꓠꓬꓲ ꓤ ꓐꓴ ꓣꓳ ꓙꓵꓹ ꓔꓬ ꓟ ꓪꓴ-ꓢ ꓠꓬ ꓮ ꓡꓲ ꓫꓵꓽ ꓪꓴ-ꓢ ꓥ꓿ ꓓꓳꓹ ꓟꓴ ꓕꓳ ꓶ ꓥꓪꓽ ꓚꓱꓹ ꓗꓪ ꓡꓰ ꓐꓯˍ ꓓꓵꓽ ꓙˍ ꓟ ꓕꓯꓽ ꓢꓲ ꓘꓳ ꓙꓰˍ ꓟ ꓢꓲ ꓒꓽ ꓪꓴ-ꓢ ꓠꓱ ꓠꓲꓹ ꓥꓳ ꓙꓳ꓿ ꓟꓲ ꓠꓯ ꓞꓳ ꓤ ꓓꓵꓽ ꓙꓽ ꓟꓽ ꓗꓴꓸ꓾ ꓮ ꓡꓲ ꓟ ꓡꓰ ꓓꓵꓽ ꓙꓽ ꓟꓽ ꓗꓴꓸ꓿ ꓕꓱ ꓟ ꓕꓯꓽ ꓢꓲ ꓪꓴꓽ ꓫꓵꓽ ꓮ ꓗꓪ ꓡꓰ ꓟꓽ ꓙꓳ꓿ ꓖꓳ ꓡꓱ ꓥ ꓟꓲ ꓟꓽ ꓘꓳ ꓣꓴ ꓐꓯ ꓥꓳ ꓐꓯ ꓠꓽ ꓠꓲ ꓬꓳ-ꓦ ꓕꓳ ꓶ 3 ꓕꓱ 18 ꓝꓲ ꓗꓪ ꓐꓯ ꓔ ꓟ ꓡꓰ ꓐꓰ ꓥꓳ꓿ ꓠꓴ ꓪꓴ-ꓢ ꓠꓵꓻ ꓠꓲꓹ ꓐꓰ ꓪꓴ-ꓢ ꓡꓯꓼ ꓫꓴ ꓔꓯ ꓟꓽ ꓘꓳ ꓣꓴ ꓐꓯ ꓥꓳ ꓐꓯ ꓠꓲ ꓪꓴ-ꓢ ꓟꓲ ꓠꓴ ꓔꓯ ꓟꓽ ꓘꓳ ꓣꓴ ꓡ꓿ ꓮ ꓟꓶ ꓡꓰ ꓠꓴ ꓔꓯ ꓐꓯ ꓞꓷꓹ ꓗꓷꓳ ꓐꓯ ꓫꓵ꓿ ꓡꓳ ꓖꓪ ꓡꓳ ꓫꓵ ꓟꓽ ꓥ ꓐꓷˍ ꓐꓱ ꓫꓵ꓿ ꓬꓲ ꓚꓱ ꓙꓳ ꓙꓳˍ ꓡꓰ ꓥ ꓐꓷˍ ꓐꓱ ꓫꓵ꓿ ꓢꓲꓽ ꓓꓳ ꓗꓪ ꓛꓲ ꓢꓯꓼ ꓟꓬ ꓖꓶ ꓗꓷ ꓗꓪ ꓛꓲ ꓫꓵ ꓟꓲ ꓠꓯ ꓚꓱꓹ ꓬꓲ ꓣꓳ ꓪꓴꓸ ꓡꓰ ꓢꓷꓸ ꓔ ꓥꓳ ꓐꓯ ꓠꓬꓲ ꓮ ꓠꓯ ꓕꓱ ꓟ ꓠꓽ ꓬꓲ ꓓꓽ ꓟ ꓟꓽ ꓐꓯ ꓗꓴ ꓔ ꓥꓳ꓿ ꓬꓲ ꓖꓶ ꓓ ꓕꓲ ꓫꓵꓽ ꓫꓵꓽ ꓟ ꓛꓳ ꓠꓲ ꓕꓲ ꓫꓵꓽ ꓫꓵꓽ ꓟ ꓥ ꓛꓳ ꓟꓽ ꓘꓴ ꓐꓯ ꓐꓯ ꓖꓶ ꓓꓴ ꓟꓴ ꓕꓳ 179 ꓚꓱꓹ ꓗꓪ ꓡꓰ ꓐꓯ ꓓꓴ ꓔꓲ ꓡꓰ ꓗꓪ ꓦ ꓡꓱ ꓢꓲ ꓠꓬꓲ ꓬꓲ ꓐꓯ ꓘꓶꓽ ꓠ ꓠꓹ ꓙꓳ꓿ ꓠꓲꓹ ꓒꓴ ꓢ ꓟ ꓟꓶ ꓠꓹ ꓟ ꓠꓱꓸ ꓐꓯꓼ ꓙ ꓖꓴ ꓟꓽ ꓙꓳ ꓙꓳ꓿ ꓣꓳ ꓠꓽ ꓟꓴꓽ ꓖꓪ ꓟ ꓕꓱ ꓡꓱ ꓖꓪ ꓡꓰ ꓖꓶ ꓐꓯ ꓠꓲꓹ ꓫꓵ ꓓꓴ ꓟ ꓠꓲ ꓬꓲ ꓟꓸ ꓟꓲ ꓟ ꓥ ꓠꓲꓹ ꓟ ꓘꓴꓽ ꓗꓹ ꓣꓳ ꓢꓲ ꓖꓪ ꓠꓬꓲ ꓥ꓿ ꓟꓷꓽ ꓠꓷꓹ ꓗꓴꓸ ꓙꓲ ꓟ ꓓꓰꓽ ꓟꓴꓽ ꓗꓪ ꓕꓯꓽ ꓢ ꓖꓬ ꓥ ꓢꓷ ꓐꓱ ꓫꓬ ꓠꓯꓸ ꓖꓯ ꓛꓳ ꓒꓯꓹ ꓐꓴ ꓮ ꓟꓶ ꓜꓶꓻ ꓦꓬꓼ ꓠꓬꓲ ꓗꓪ ꓮꓽ ꓘꓶꓸ ꓧꓪꓸ ꓛꓲ ꓠꓹ ꓔ ꓟꓽ ꓧꓹ ꓫꓵꓽ ꓟꓸ ꓟꓲ ꓖꓶ ꓮꓽ ꓘꓶꓸ ꓓꓳ ꓔꓬ ꓥ꓿ ꓖꓳ ꓡꓱ ꓠꓬꓲ ꓛꓳ ꓒꓯꓹ ꓐꓴ ꓮ ꓡꓲ ꓥ ꓟꓲ ꓣꓳ ꓟꓲ ꓠꓯ ꓗꓪ ꓠꓬꓲ ꓕ ꓑꓳꓸ ꓠꓽ ꓠꓲ ꓠꓴ ꓪꓴ-ꓢ ꓟꓽ ꓞꓲ ꓚꓳ ꓡꓳ ꓡꓳ ꓢ ꓓꓯ ꓟ ꓠꓲ ꓖꓶ ꓪꓴꓸ ꓡꓲ ꓕꓲ ꓘꓶꓻ ꓡ ꓮ ꓠꓱ ꓕꓽ ꓬꓲ ꓪꓽ ꓔꓯ ꓘꓶꓻ ꓡ ꓟ ꓡꓰ ꓐꓰ ꓮ ꓠꓯ ꓮ ꓠꓬꓲ ꓐꓲꓽˍ ꓟꓲ ꓡꓲꓽ ꓩꓴ ꓕꓱ ꓟ ꓠꓽ ꓐꓯ ꓠꓬꓲ ꓔꓲ ꓑ ꓟ ꓡꓲꓽ ꓩꓴ ꓟ ꓠꓲ ꓕꓲ ꓘꓶꓽ ꓕꓱ ꓩꓴ ꓡ ꓕꓽ ꓕꓱ ꓟ ꓠꓲ ꓕꓲ ꓠꓬ ꓐꓲꓽ ꓣꓳ ꓫꓵꓽ ꓕꓲ ꓟ ꓠꓲ ꓕꓱ ꓩꓴ ꓡ ꓕꓽ ꓥ ꓥ ꓢꓷ ꓐꓯ ꓓꓴ ꓟ ꓮꓽ ꓢꓳ ꓡꓰ ꓠ ꓠꓹ ꓗꓷ ꓗꓴ ꓠꓯ ꓬꓲꓼ ꓤ ꓠꓬꓲ ꓤ ꓐꓴ ꓬꓰ-ꓢꓴ ꓕꓲ ꓑ ꓕꓲ ꓗꓪ ꓦꓰꓼ ꓡ ꓐꓯ ꓖꓶ ꓝꓲ ꓓꓴ ꓒꓳ-ꓡꓳ ꓦꓰꓼ ꓡ ꓐꓯ ꓐꓯ ꓖꓶ ꓕꓲ ꓕꓲ ꓘꓶꓽ ꓟ ꓠꓽ ꓠꓬꓲ ꓫꓵꓽ ꓟꓽ ꓙꓳˍ ꓟ ꓬꓲꓼ ꓤ ꓠꓬꓲ ꓤ ꓐꓴ ꓧꓪꓸ ꓛꓲꓽ ꓢꓲ ꓠꓬꓲ ꓣꓳ ꓕꓱ ꓟ ꓐꓯ ꓘꓶꓽ ꓔꓯ ꓕꓶꓸ ꓕꓶꓸ ꓠꓲꓹ ꓟ ꓘꓴꓽ ꓗꓷ ꓔ ꓡꓰ ꓟ ꓮ ꓠꓬꓲ ꓡꓰ ꓟꓽ ꓕꓱ ꓖꓶ ꓪꓴ-ꓢ ꓐꓯ ꓘꓶ ꓠꓬ ꓕꓲ ꓠꓬꓲ ꓡꓰ ꓕꓲ ꓠꓬꓲ ꓮꓽ ꓔꓲꓸ ꓮꓽ ꓔꓲꓸ ꓪ ꓝꓲ꓿ ꓮ ꓠꓬꓲ ꓡꓰ ꓟꓽ ꓕꓱ ꓐꓯ ꓖꓶ ꓠꓲ ꓪꓽ ꓘꓴ ꓓꓴ ꓟ ꓕꓲ ꓫꓵꓸ ꓟꓽ ꓘꓴ ꓖꓶ ꓕꓲ ꓑꓹ ꓕꓲ ꓑꓹ ꓘꓴ ꓪ ꓝꓲ꓿ ꓟꓳꓻ ꓓꓴ ꓢꓯꓼ ꓜꓲꓽˍ ꓕꓽ ꓖꓶ ꓙꓽ ꓟꓶ ꓛꓲ ꓡ ꓐꓯ ꓟꓽ ꓛꓲ ꓠꓬ ꓢꓶꓽ ꓟꓽ ꓟꓲ ꓟꓲ ꓖꓶ ꓢ ꓘꓶꓽ ꓠꓽ ꓘꓴ ꓓꓻ ꓐꓱ ꓫꓵꓽ ꓥꓪ ꓐꓯ ꓠꓬ ꓠꓬ ꓢꓶꓽ ꓟꓲ ꓠꓲ ꓟꓽ ꓟꓲ ꓠꓲ ꓟ ꓠꓯꓼ ꓠꓲ ꓖꓪ ꓠꓬꓲ ꓟ ꓔꓯ ꓕꓽ ꓠꓬꓲ ꓠꓹ ꓖꓪ ꓟ ꓔꓯ ꓛꓳꓽ ꓐꓯ ꓟꓽ ꓥ ꓟꓽ ꓥ ꓔꓯ ꓢꓲ ꓠꓲꓹ ꓟ ꓟꓽ ꓖꓰ ꓡ ꓥ꓿ ꓟꓲ ꓦ ꓥꓳ ꓐꓯ ꓠꓲ ꓪꓴ-ꓢ ꓔꓯ ꓓꓰ ꓙꓽ ꓟꓶ ꓛꓲ ꓠꓹ ꓟ ꓐꓱ ꓳ ꓡꓱ ꓧꓪ ꓠꓲ ꓟꓲ ꓔ ꓥ꓿ ꓠꓴ ꓟꓴꓽ ꓗꓪ ꓕꓯꓽ ꓢ ꓢꓯꓼ ꓟꓬ ꓟꓶ ꓟꓽ ꓟꓶ ꓟ ꓔꓯ ꓟꓲ ꓔꓳꓸ ꓫꓵꓽ ꓟꓽ ꓥ ꓐꓱ ꓫꓬꓼ ꓠꓯ ꓪꓴ-ꓢ ꓕꓳ ꓶ ꓠꓬ ꓢꓶꓽ ꓟ ꓟꓲ ꓔ ꓢꓲ ꓪꓴ-ꓢ ꓔꓯ ꓡꓰ ꓓꓵꓽ ꓙꓽ ꓐꓯˍ ꓟ ꓕꓱ ꓟ ꓔꓯ ꓐꓱ ꓫꓵꓽ ꓟꓴꓽ ꓗꓪ ꓢꓯꓼ ꓟꓬ ꓔꓯ ꓟꓽ ꓐꓯ ꓠꓬ ꓟꓴ ꓓꓳ ꓟ ꓫꓵꓸ ꓔ ꓮ ꓠꓯ ꓪꓴ-ꓢ ꓮꓽ ꓢꓲ ꓮꓽ ꓡ ꓔꓲ ꓟꓽ ꓜꓳꓽ ꓣꓳ ꓟꓽ ꓫꓸ ꓟꓳ ꓟꓽ ꓐꓯ ꓢꓲ ꓪꓴꓽ ꓑ ꓟ ꓔꓲ ꓪꓴ-ꓢ ꓔꓯ ꓗꓷ ꓫꓸ ꓟꓳ ꓐꓯ ꓗꓴ ꓮ ꓡꓯ ꓠꓽ ꓥꓪ ꓠꓬꓲ ꓟ ꓔꓯ ꓔꓲ ꓥꓳ꓿ ꓥ ꓕꓱ ꓡꓱ ꓬꓲ ꓖꓳ ꓚꓳ ꓠꓬꓲ ꓟ ꓗꓪ ꓕꓱ ꓟ ꓗꓷ ꓚꓳ ꓛꓲ ꓫꓬꓹ ꓥ ꓗꓷ ꓕꓲ ꓚꓳ ꓕꓯ ꓬꓲ ꓠꓯ ꓡꓳ ꓡꓳ ꓢꓲ ꓖꓰ ꓢꓲ ꓥ ꓔꓯ ꓗꓸ ꓠꓯꓸ ꓢꓲ ꓮꓽ ꓡ ꓔꓬ ꓠꓯ ꓪꓴꓸ ꓞꓱ ꓟ ꓥꓪ ꓛꓲ ꓪꓴꓸ ꓛꓲ ꓔꓲ ꓥꓳ꓿ ꓥ ꓔꓯ ꓟꓽ ꓜꓯꓼ ꓡ ꓓꓴ ꓟ ꓥ ꓖꓰ ꓢꓲ ꓟꓽ ꓙ ꓪꓴꓸ ꓡꓰ ꓗꓷ ꓟꓽ ꓕꓯꓼ ꓡ ꓮꓽ ꓡ ꓔꓬ ꓠꓯ ꓪꓴꓸ ꓑ ꓟ ꓥ ꓡꓰ ꓐꓯ ꓪꓴ-ꓢ ꓫꓸ ꓟꓳ ꓟ ꓬꓲ ꓖꓶ ꓐꓣꓷꓼ ꓟ ꓠꓲꓹ ꓞ ꓗꓽ ꓪ ꓬꓲ ꓖꓶ ꓟꓶ ꓫꓬ ꓠꓯ ꓚꓳ ꓓꓴ ꓟ ꓗꓪ ꓮ ꓡꓲ ꓔ ꓠꓲ ꓡꓳ ꓡꓳ ꓗꓬ ꓐꓱ ꓫꓬ ꓠꓲ ꓟꓳ ꓪ ꓡꓰ ꓗꓷ ꓬꓲ ꓔꓯ ꓕꓽ ꓐꓯ ꓢꓲ ꓥ ꓔꓯ ꓟꓽ ꓜꓯꓼ ꓡ ꓪꓴ-ꓢ ꓫꓸ ꓟꓳ꓿ ꓪꓴ-ꓢ ꓠꓬ ꓒ ꓕꓲ ꓔꓬ ꓡꓳ ꓬꓲꓼ ꓤ ꓠꓬꓲ ꓤ ꓐꓴ ꓮ ꓕꓯ ꓟꓲ ꓔꓬ ꓡꓳ꓿ ꓧꓪ ꓛꓲ ꓟꓲ ꓔꓬ ꓡꓳ꓿ ꓬꓲꓼ ꓟꓶ ꓟꓲ ꓔꓬ ꓡꓳ꓿ ꓙ ꓫꓱ ꓟꓲ ꓔꓬ ꓡꓳ꓿ ꓦꓲ ꓘꓴ ꓠꓬꓲ ꓟꓲ ꓔꓬ ꓡꓳ꓿ ꓧꓶꓸ ꓕꓯ ꓟ ꓔꓯ ꓠꓬ ꓮꓽ ꓘꓶꓸ ꓕꓽ ꓐꓯ ꓠꓬ ꓠꓲꓸ ꓜꓲꓽ ꓒ ꓡ ꓗꓪ ꓕꓽ ꓖꓴ ꓠꓬ ꓬꓲ ꓫꓵꓼ ꓟ ꓙ ꓗꓴ ꓗꓪ ꓦ ꓙ ꓗꓴ ꓗꓪ ꓣꓳ ꓮ ꓡꓲ ꓕꓲ ꓣꓳ ꓥ ꓟꓲ ꓫꓱꓽ ꓖꓰ ꓓꓴ ꓬꓰ ꓡꓯ ꓐꓯ ꓢꓲ ꓠꓬꓲ ꓟꓸ ꓟꓲ ꓠꓬ ꓔꓴ ꓗꓪ ꓛꓲ ꓥꓳ ꓥ꓿